God is love. ꓪꓴ-ꓢ ꓠꓬ ꓠꓵꓻ ꓠꓬꓲ ꓥꓳ ꓐꓯ ꓡꓯ꓿ ꓪꓴ-ꓢ ꓠꓬ ꓠꓵꓻ ꓠꓬꓲ ꓥ ꓕꓯ ꓣꓳ ꓥ ꓟꓲ ꓪꓴ-ꓢ ꓤ ꓠꓱ ꓬꓰ ꓕꓯ ꓠꓵꓻ ꓠꓲꓹ ꓙꓳ ꓙꓳ꓿ ꓠꓵꓻ ꓠꓲꓹ ꓟꓽ ꓙꓳ ꓟ ꓠꓬ ꓪꓴ-ꓢ ꓤ ꓠꓱ ꓟꓽ ꓥ ꓙꓳ꓿ ꓖꓳ ꓟ ꓑꓳꓸ ꓓꓴ ꓠꓵꓻ ꓠꓲꓹ ꓠꓬ ꓙꓳ ꓪ ꓥ ꓟꓽ ꓥ꓿ ꓖꓳ ꓢꓲ ꓠꓴ ꓠꓵꓻ ꓠꓲꓹ ꓟ ꓠꓴ ꓘꓪ ꓟ ꓡ ꓐꓯ ꓡꓯ꓾ ꓠꓴ ꓠꓵꓻ ꓠꓲꓹ ꓟ ꓠꓴ ꓡꓳ ꓕꓲ ꓟ ꓠꓽ ꓠꓲ ꓕꓲ ꓣꓳ ꓟꓲ ꓢ ꓡꓰ ꓥ꓿ ꓠꓽ ꓟ ꓟꓲ ꓢ ꓥ꓾ ꓠꓽ ꓐ ꓟꓲ ꓢ ꓟꓽ ꓙꓳ꓿ ꓕꓲ ꓐꓱ ꓠꓽ ꓮ ꓟ ꓔꓯ ꓮ ꓘꓶꓸ ꓠꓲꓹ ꓠꓵ ꓮ ꓐ ꓔꓯ ꓟꓽ ꓠꓲꓹ ꓠꓵ ꓢꓴ ꓙꓳ꓿ ꓕꓲ ꓐꓱ ꓠꓽ ꓚꓳ ꓒꓯꓹ ꓖꓴ ꓕꓲ ꓣꓳ ꓔꓯ ꓮ ꓘꓶꓸ ꓠꓲꓹ ꓠꓵ ꓬꓲ ꓮꓸ ꓫꓵ ꓙꓳ ꓮ ꓘꓶꓸ ꓠꓴ ꓑ ꓙꓽ ꓓꓴ ꓮꓸ ꓫꓵ ꓙꓳ ꓖꓶ ꓖꓴ ꓕꓲ ꓪꓳꓼ ꓟ ꓔꓯ ꓡꓰ ꓖꓶ ꓤ꓿ ꓬꓲ ꓚꓳ ꓒꓯꓹ ꓔꓯ ꓟꓽ ꓖꓶ ꓤ꓿ ꓕꓲ ꓟ ꓪꓴ-ꓢ ꓠꓵꓻ ꓠꓲꓹ ꓥꓪ ꓠꓽ ꓖꓳ ꓡꓱ ꓬꓲ ꓚꓳ ꓬꓲ ꓟꓽ ꓚꓳ꓿ ꓕꓲ ꓐꓱ ꓠꓽ ꓬꓲ ꓚꓳ ꓒꓯꓹ ꓗꓪ ꓬꓲ ꓒꓶꓸ ꓮ ꓘꓶꓸ ꓧꓹ ꓟ ꓒꓶꓸ ꓟ ꓮ ꓘꓶꓸ ꓧꓹ ꓕꓲ ꓪꓳꓼ ꓟ ꓔꓯ ꓡꓰ ꓖꓶ ꓤ꓿ ꓠꓲꓹ ꓠꓵ ꓬꓲꓻ ꓙ ꓖꓽ ꓖꓶ ꓚꓳ ꓒꓯꓹ ꓠꓲꓹ ꓐꓯ ꓕꓲ ꓪꓳꓼ ꓟ ꓔꓯ ꓠꓽ ꓟꓽ ꓬꓲꓻ ꓙ ꓟꓽ ꓠꓲꓹ ꓠꓵ ꓟꓽ ꓖꓶ ꓤ꓿ ꓠꓲꓹ ꓢꓯꓼ ꓡꓲ ꓕꓯ ꓥꓪ ꓚꓳ ꓚꓰ ꓐꓯ ꓐꓯ ꓕꓲ ꓟ ꓧꓹ ꓟꓽ ꓧꓹ ꓟꓽ ꓧꓹ ꓙꓳ꓿ ꓕꓲ ꓟ ꓔꓯ ꓠꓵꓻ ꓠꓲꓹ ꓟꓽ ꓐꓯ ꓠꓵꓻ ꓠꓲꓹ ꓪꓴ-ꓢ ꓠꓵꓻ ꓠꓲꓹ ꓐꓯ ꓟ ꓮ ꓪꓴꓽ ꓠꓲꓹ ꓟ ꓠꓯꓸꓼ ꓗꓪ ꓙꓳ ꓟ ꓪꓴ-ꓢ ꓠꓵꓻ ꓠꓲꓹ ꓟ ꓕꓱ ꓡꓱ ꓟꓽ ꓗꓹ ꓕꓱ ꓡꓱ ꓟꓽ ꓥ ꓐꓯ ꓫꓵ ꓔ ꓪ꓿ ꓖꓳ ꓠꓬꓲ ꓠꓴ ꓪꓽ ꓔꓯ ꓥꓪ ꓟꓽ ꓟꓳꓻ ꓚꓳ ꓡꓯ ꓗꓷ ꓥꓪ ꓠꓬ ꓪꓴ-ꓢ ꓠꓵꓻ ꓠꓲꓹ ꓙꓳ ꓑꓳꓸ ꓓꓴ ꓠꓴ ꓪꓽ ꓙꓲ-ꓢꓴ ꓔꓯ ꓠꓲꓹ ꓠꓵ ꓙꓰ ꓥꓪ ꓑꓳꓸ ꓓꓴ ꓘꓴꓻ ꓫꓵꓽ ꓥ ꓟꓽ ꓥ꓿ ꓪꓴ-ꓢ ꓠꓵꓻ ꓠꓲꓹ ꓠꓬ ꓣꓳ ꓮꓽ ꓙꓵ ꓢꓴ ꓕꓲ ꓡꓬ ꓕꓲ ꓟ ꓛꓳꓽ ꓕꓲ ꓟ ꓥꓪ ꓮꓽ ꓙꓵ ꓒꓲꓼ ꓡꓰ ꓕꓲ ꓡꓬ ꓠꓲꓹ ꓠꓵ꓿ ꓖꓳ ꓢꓲ ꓠꓬꓲ ꓥꓪ ꓠꓲꓹ ꓠꓵ ꓟ ꓠꓬ ꓡꓲ ꓢꓴ ꓔꓯ ꓡꓰ ꓠꓲꓹ ꓠꓵ ꓟ ꓟꓽ ꓥ ꓟ꓿ ꓪꓴ-ꓢ ꓠꓵꓻ ꓠꓲꓹ ꓗꓪ ꓐꓰ ꓮꓽ ꓙꓵ ꓢꓴ ꓔꓯ ꓠ ꓠꓹ ꓒꓽ ꓞꓳ ꓫꓵꓽ ꓞꓳ ꓙꓰ ꓮꓽ ꓙꓵ ꓢꓴ ꓔꓯ ꓕꓲ ꓡꓬ ꓠꓲꓹ ꓠꓵ꓿ ꓕꓲ ꓟ ꓠꓬ ꓪꓴ-ꓢ ꓗꓪ ꓐꓰ ꓡꓻ ꓟ ꓠꓵꓻ ꓠꓲꓹ꓿ ꓠꓬꓲ ꓟꓬ ꓘꓶꓸ ꓢ ꓕꓽ ꓟ ꓕꓲ ꓟ ꓠꓽ ꓠꓬ ꓮꓸ ꓫꓵ ꓥ ꓐꓯ ꓔ ꓬꓳ ꓕꓲ ꓐꓲ ꓞꓲ ꓐꓴ ꓡ ꓕꓯ ꓮꓽ ꓘꓶꓸ ꓢꓷꓸ ꓚꓳˍ ꓟ ꓕꓱ ꓩ ꓡ ꓥꓳ ꓗꓪ ꓠꓴ ꓪꓽ ꓠꓴ ꓠꓬ ꓕꓱ Bible views about the girlfriend and a boyfriend. The Bible doesn't directly mention boyfriend and girlfriend relationships as understood today. We emphasize principle of what? ꓪꓴ-ꓢ ꓣꓳ ꓔꓯ ꓠꓲꓹ ꓠꓵˍ ꓟ ꓠꓯꓸꓼ ꓗꓪ ꓪꓴ-ꓢ ꓣꓳ ꓔꓯ ꓠꓵꓻ ꓠꓲꓹ ꓠꓲꓹ ꓟ ꓦꓪꓽ ꓚꓬꓹ ꓕꓲ ꓟ ꓖꓶ ꓡ ꓕꓯ ꓠꓴ ꓮ ꓡꓲ ꓣꓱꓽ ꓓꓴ ꓥ꓾ ꓠꓴ ꓦꓪꓽ ꓚꓬꓹ ꓠꓴ ꓠꓲꓹ ꓟ ꓕꓲ ꓟ ꓮ ꓡꓲ ꓣꓱꓽˍ ꓥ꓿ ꓕꓲ ꓕꓲ ꓟ ꓟ ꓘꓶꓸ ꓣꓳ ꓚꓬ ꓠꓬꓲ ꓟꓲ ꓣꓳ ꓞꓳ ꓑ ꓤ ꓤ ꓟꓶ ꓤ ꓪꓴ-ꓢ ꓠꓲ ꓚꓰꓼ ꓔ ꓟ ꓠꓬ ꓠꓲꓹ ꓠꓵ ꓡꓯꓽ ꓘꓳ ꓓꓴ ꓥ ꓪ ꓠꓯꓸ ꓠꓴ ꓥꓳ꓿ ꓖꓳ ꓡꓱ ꓥ ꓟꓲ ꓮꓽ ꓢꓳ ꓥꓪ ꓐꓯ ꓗꓷ ꓬꓲ ꓕꓲ ꓪꓺꓼ ꓔꓯ ꓡꓰ ꓠꓴ ꓠꓬ ꓠꓲꓹ ꓠꓵ ꓢꓲ ꓠꓲ ꓚꓳ ꓒꓯꓹ ꓔꓯ ꓠꓬ ꓟꓽ ꓠꓲꓹ ꓠꓵ ꓪꓯ ꓐꓯ ꓕꓲ ꓘꓶꓽ ꓟ ꓖꓳ ꓟ ꓕꓲ ꓟ ꓥꓳ꓿ ꓝꓮꓲ ꓠꓬꓲꓽ ꓟ ꓕꓲ ꓟ ꓠꓬ ꓠꓬꓲꓽ ꓟ ꓕꓲ ꓟ ꓠꓬ ꓕꓲ ꓗꓪ ꓕꓯ ꓥꓪ ꓙꓳ ꓡꓰ ꓐꓯ ꓦ ꓐ ꓛꓬ-ꓢꓲ-ꓔꓲ ꓐꓯ ꓓꓴ ꓚꓲ ꓛꓬ ꓖꓳ ꓓꓱ ꓔꓯ ꓫꓸ ꓒꓵꓽ ꓗꓪ ꓟ ꓣꓳ ꓞꓳ ꓑ ꓤ ꓞꓳ ꓑ ꓤ ꓖꓶ ꓤ ꓟꓶ ꓤ ꓖꓶ ꓣꓳ ꓚꓲ ꓛꓬ ꓖꓳ ꓓꓱ ꓔꓯ ꓫꓸ ꓒꓵꓽ ꓗꓪ ꓟ ꓕꓲ ꓟ ꓮꓽ ꓘꓶꓸ ꓣꓳ ꓚꓬ ꓟ ꓬꓲ ꓩ ꓡ ꓥꓳ ꓗꓪ ꓕꓲ ꓘꓶꓽ ꓟ ꓚꓲ ꓛꓬ ꓖꓳ ꓓꓱ ꓔꓯ ꓫꓸ ꓒꓵꓽ ꓗꓪ ꓟ ꓔꓯ ꓙꓲ ꓟ ꓙꓳ ꓠꓬꓲ ꓞꓹ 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 ꓐꓯ ꓠꓲ ꓣꓳ ꓚꓲ ꓛꓬ ꓖꓳ ꓓꓱ ꓔꓯ ꓣꓳ ꓫꓸ ꓒꓵꓽ ꓟ ꓗꓴꓸ ꓐꓯ ꓠꓬ ꓣꓳ ꓖꓳ ꓓꓱ ꓠꓬ ꓮꓽ ꓘꓶꓸ ꓒꓵꓽ ꓟ ꓥ ꓫꓵ ꓣꓳ ꓖꓳ ꓓꓱ ꓡꓰ ꓐꓰ ꓣꓳ ꓡꓰ ꓐꓰ ꓗꓹ ꓟ ꓡ ꓞꓳ ꓟꓲ ꓠꓯ ꓗꓪ ꓕꓲ ꓟ ꓡꓰ ꓟ ꓙꓳ꓿ ꓠꓴ ꓫꓱ ꓫꓱ ꓗꓹ ꓟ ꓕꓲ ꓟ ꓡꓰ ꓟ ꓙꓳ꓿ ꓠꓴ ꓠꓬ ꓡꓳ ꓠꓴ ꓠꓬ ꓮꓽ ꓘꓶꓸ ꓢꓴ ꓮꓽ ꓘꓶꓸ ꓐꓲꓽ ꓟ ꓮꓽ ꓘꓶꓸ ꓡꓳ ꓬꓰ ꓟ ꓞꓳ ꓑ ꓤ ꓟ ꓟꓽ ꓫꓱ ꓧꓳ ꓟ ꓡꓳ ꓐꓲ ꓡꓳ ꓠꓴ ꓠꓯ ꓗꓪ ꓙꓳ꓿ ꓮꓽ ꓘꓶꓸ ꓒꓵꓽ ꓪꓴ-ꓢ ꓠꓴ ꓔꓯ ꓖꓶ ꓔ ꓟ ꓠꓴ ꓡꓰ ꓐꓰ ꓗꓹ ꓫꓵ ꓟꓲ ꓠꓯ ꓕꓲ ꓟ ꓗꓪ ꓛꓳ ꓔꓴ ꓡ ꓟ ꓢꓲ ꓙꓳ ꓟ ꓠꓯ ꓗꓪ ꓧꓪ ꓟꓳ ꓟ ꓓ ꓠꓴ ꓡꓰ ꓐꓰ ꓗꓹ ꓫꓵ ꓕꓲ ꓟ ꓠꓬ ꓮ ꓟ ꓬꓲ ꓒꓬꓱꓽ ꓫꓬꓹ ꓖꓶ ꓔ ꓐꓯ ꓠꓬ ꓪꓴ-ꓢ ꓡꓰ ꓣꓳ ꓔꓯ ꓒꓬꓱꓽ ꓫꓬꓹ ꓖꓶ ꓔ ꓔꓳ ꓥꓪ ꓐꓯ ꓟ ꓕꓲ ꓟ ꓪꓴ-ꓢ ꓣꓳ ꓔꓯ ꓚꓰ ꓖꓶ ꓔ ꓫꓵ ꓥꓪ ꓫꓱ ꓫꓱ ꓫꓵ ꓟꓲ ꓠꓯ ꓗꓪ ꓟ ꓙꓳ ꓕꓲ ꓟ ꓥꓪ ꓕꓲ ꓥꓪ ꓡꓰ ꓐꓰ ꓗꓹ ꓫꓵ ꓠꓴ ꓪꓽ ꓧꓪ ꓟꓳ ꓟ ꓓ ꓠꓬꓲ ꓠꓴ ꓫꓱ ꓫꓱ ꓗꓹ ꓟ ꓟꓲ ꓠꓯ ꓗꓪ ꓧꓪ ꓟꓳ ꓟ ꓓ ꓖꓶ ꓠꓬ ꓮꓽ ꓘꓶꓸ ꓒꓵꓽ ꓟ ꓥ ꓫꓵ ꓮꓽ ꓘꓶꓸ ꓒꓵꓽ ꓟ ꓔꓯ ꓠꓴ ꓫꓸ ꓒꓵꓽ ꓗꓴ ꓠ ꓗꓹ ꓠꓴ ꓖꓳ ꓓꓱ ꓠꓬ ꓠꓴ ꓗꓳ ꓑ ꓠꓴ ꓖꓳ ꓓꓱ ꓔꓯ ꓠꓴ ꓠꓲꓹ ꓠꓵ ꓢꓲ ꓠꓲ ꓫꓸ ꓒꓵꓽ ꓗꓴ ꓠ ꓗꓹ ꓟ ꓕꓲ ꓟ ꓔꓯ ꓕꓲ ꓗꓪ ꓚꓲ ꓛꓬ ꓖꓳ ꓓꓱ ꓔꓯ ꓫꓸ ꓒꓵꓽ ꓗꓴ ꓟ ꓠꓯꓸꓼ ꓗꓪ ꓕꓲ ꓕꓯ-ꓢ-ꓡꓳ-ꓠꓲ-ꓬ ꓕꓳ ꓡꓲ ꓕꓱ ꓗꓪ ꓮꓽ ꓢꓳ ꓢꓲ ꓫꓬ ꓕꓳ ꓗꓪ ꓐꓰ ꓣꓳ ꓬꓰ ꓖꓶ ꓡ ꓐꓯ ꓟ ꓠꓯꓸꓼ ꓗꓪ ꓕꓲ ꓕꓯ-ꓢ-ꓡꓳ-ꓠꓲ-ꓬ ꓕꓳ ꓡꓲ ꓕꓱ ꓢ ꓞꓲ ꓥꓪ ꓝꓲ ꓗꓪ ꓔꓯ ꓔ ꓐꓰ ꓠꓬꓲ ꓡꓰ ꓠꓬ ꓥꓪ ꓐꓰ ꓟꓽ ꓟꓳꓻ ꓫꓵ ꓗꓳ ꓟꓳꓻ ꓡꓯ ꓮ ꓡꓲꓳ ꓐꓯ ꓠꓬꓲ ꓐꓰ ꓠꓬ ꓮ ꓡꓲꓳ ꓐꓯ ꓠꓬ ꓐꓯ ꓪꓴ-ꓢ ꓠꓲꓹ ꓡꓶꓽ ꓠꓽ ꓕꓱ ꓡꓱ ꓥ ꓡꓳ꓿ ꓠꓴ ꓪꓽ ꓢꓲꓽ ꓫꓬ ꓡꓰ ꓠꓹ ꓟ ꓟꓽ ꓢꓲꓽ ꓟꓽ ꓫꓬ ꓟ ꓔꓯ ꓚꓰꓸ ꓠꓹ ꓟ ꓐꓰ ꓮ ꓡꓲ ꓕꓲ ꓣꓳ ꓥ ꓟꓲ ꓚꓲ ꓛꓬ ꓖꓳ ꓓꓱ ꓔꓯ ꓢꓲꓽ ꓫꓬ ꓟ ꓐꓰ ꓒꓵꓽˍ ꓟ ꓗꓪ ꓮ ꓡꓲ ꓐꓰ ꓙꓵꓽ ꓐ ꓡ ꓠꓹ ꓟ ꓢꓷꓸ ꓠ ꓗꓹ ꓡꓳ꓿ ꓝꓮꓲ ꓠꓬ ꓪꓴ-ꓢ ꓔꓯ ꓟꓽ ꓢꓷꓸ ꓢꓴ ꓐꓶꓽ ꓞꓳ ꓦꓯꓸ ꓠꓲꓹ ꓙꓲˍ ꓟ ꓡꓰ ꓐꓰ ꓠꓴ ꓪꓽ ꓕꓽ ꓬꓰ꓿ ꓢꓴ ꓫꓱ ꓫꓱ ꓕꓽ ꓬꓰ ꓐꓯˍ ꓟ ꓐꓶꓽ ꓞꓳ ꓐꓯ ꓔꓯ ꓟꓽ ꓦ ꓡꓱ ꓟꓽ ꓦ ꓦ ꓬꓰ ꓢꓴ ꓕꓱ ꓡꓱ ꓫꓵꓽ ꓪꓴ-ꓢ ꓔꓯ ꓟꓽ ꓠꓲꓹ ꓠꓵ ꓢꓴ꓾ ꓪꓴ-ꓢ ꓔꓯ ꓟꓽ ꓦ ꓡꓱ ꓢꓴ ꓬꓲ ꓪꓽ ꓞꓳ ꓙꓳ ꓚꓱꓹˍ ꓡꓰ ꓐꓰ ꓟꓽ ꓦ ꓦ ꓕꓽ ꓬꓰ ꓐꓯˍ ꓡꓰ꓿ ꓮꓸ ꓫꓵ ꓐꓴ ꓠꓬꓲ ꓕꓽ ꓬꓰ ꓕꓱ ꓡꓱ ꓐꓯˍ ꓥ ꓐꓯˍ ꓕꓯ ꓮ ꓪꓴꓽ ꓚꓲ ꓛꓬ ꓖꓳ ꓓꓱ ꓠꓬ ꓮꓽ ꓘꓶꓸ ꓒꓵꓽˍ ꓟ ꓮꓽ ꓘꓶꓸ ꓪꓴ-ꓢ ꓠꓵˍ ꓟ ꓝꓮꓲ ꓠꓬ ꓣꓳ ꓚꓲ ꓛꓬ ꓖꓳ ꓓꓱ ꓔꓯ ꓫꓬꓻ ꓒꓵꓽ ꓗꓪ ꓕꓯ ꓚꓳ ꓒꓯꓹ ꓚꓳ ꓤ ꓡꓰ ꓮꓽ ꓘꓶꓸ ꓕꓲ ꓪꓽ ꓟ ꓠꓽ ꓡꓳ꓿ ꓮꓽ ꓘꓶꓸ ꓠꓲꓹ ꓢꓯꓼ ꓧꓹ ꓥ ꓡꓳ꓿ ꓮꓸ ꓟꓬꓽ ꓓꓰ ꓪꓽ ꓟ ꓮ ꓡꓳ ꓞꓳ ꓑꓸ ꓓꓰ ꓪꓽ ꓟ ꓡꓳ ꓬꓲ ꓗꓹ ꓙꓳˍ ꓕꓲ ꓐꓯ ꓕꓯ ꓐꓬꓱꓽ ꓟ ꓐꓬꓱꓽ ꓗ ꓳ ꓟꓬꓽ ꓓꓰ ꓪꓽ ꓟ ꓡꓳ ꓕꓽ ꓬꓰ ꓕꓽ ꓬꓰ ꓳ ꓔꓲ ꓚꓰ ꓢꓴ ꓕꓲ ꓪꓽ ꓔꓲ ꓪꓽ ꓠꓵ ꓟ ꓓꓳ ꓡꓳ ꓡꓳ ꓕꓽ ꓬꓰ ꓙꓳ ꓟ ꓓꓳ ꓕꓽ ꓬꓰ ꓬꓲ ꓗꓷ ꓠꓲ ꓚꓳ ꓒꓯꓹ ꓕꓽ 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 ꓬꓰ ꓥ ꓬꓲ ꓗꓷ ꓠꓲ ꓚꓳ ꓒꓯꓹ ꓕꓽ ꓬꓰ ꓥ ꓕꓲ ꓡꓰ ꓐꓯ ꓡ ꓕꓽ ꓠꓴ ꓑꓬꓱꓽ ꓥꓪ ꓮ ꓡꓳ ꓕꓲ ꓪꓽ ꓟ ꓬꓲ ꓠꓲꓹ ꓢ ꓥ ꓡꓳ ꓥꓪ ꓙꓳ ꓠꓬꓲ ꓟ ꓓꓳ ꓐꓯ ꓠꓬ ꓡꓳ ꓮ ꓡ ꓞꓳ ꓡꓰ ꓣꓳ ꓥꓪ ꓗꓷ ꓐꓯ ꓬꓲ ꓪꓽ ꓮ ꓡ ꓞꓳ ꓡꓰ ꓣꓳ ꓥꓪ ꓗꓷ ꓚꓳ ꓒꓯꓹ ꓡꓰ ꓣꓳ ꓥꓪ ꓗꓷ ꓢꓴ ꓣꓳ ꓔꓯ ꓚꓳ ꓒꓯꓹ ꓟ ꓬꓲ ꓡꓳ ꓡꓳ꓿ ꓛꓬ ꓢꓲ ꓕꓲ ꓐꓯ ꓟ ꓗꓪ ꓐꓴ ꓗꓪ ꓣꓳ ꓚꓲ ꓛꓬ ꓖꓳ ꓓꓱ ꓔꓯ ꓫꓬꓹ ꓒꓵꓽ ꓤ ꓗꓪ ꓟ ꓕꓲ ꓟ ꓠꓽ ꓮꓽ ꓘꓶꓸ ꓡꓳ ꓐꓬ ꓟ ꓕꓲ ꓟ ꓥ ꓡꓰ꓿ ꓠꓴ ꓚꓲ ꓛꓬ ꓞꓳ ꓙꓳ ꓗꓪ ꓟ ꓗꓪ ꓐꓰ ꓮ ꓠꓱ ꓗꓪ ꓮꓸ ꓟꓲꓽ ꓤ ꓕꓲ ꓟ ꓔꓬ ꓮꓸ ꓟꓲꓽ ꓤ ꓐꓯ ꓟ ꓟ ꓡꓲ ꓐꓯ ꓟ ꓕꓲ ꓟ ꓠꓽ ꓠꓲ ꓮꓽ ꓘꓶꓸ ꓖꓳ ꓡꓱ ꓛꓬ ꓢꓲ ꓕꓲ ꓬꓲ ꓚꓲ ꓛꓬ ꓖꓳ ꓓꓱ ꓔꓯ ꓮꓽ ꓘꓶꓸ ꓫꓬꓹ ꓒꓵꓽ ꓗꓪ ꓟ ꓑꓳꓸ ꓓꓴ ꓠꓲ ꓬꓲ ꓠꓬ ꓕꓲ ꓠꓬꓲ ꓙꓳˍ ꓕꓯ ꓟꓴꓽ ꓗꓪ ꓝꓲ ꓩꓴ ꓡ ꓢꓲ ꓠꓲ ꓮꓸ ꓟꓲꓽ ꓟ ꓔꓯ ꓒꓳꓽ ꓗꓪ ꓛꓱꓽ ꓡꓳ꓿ ꓮ ꓐꓯ ꓠꓴ ꓟ ꓥ ꓐꓯ ꓔꓯ ꓥꓪ ꓠꓬ ꓪꓴ-ꓢ ꓗꓪ ꓐꓰ ꓝꓲ ꓩꓴ ꓡ ꓟ ꓮꓸ ꓟꓲꓽ ꓕꓲ ꓟ ꓥꓳ ꓡꓯ꓿ ꓪꓴ-ꓢ ꓗꓪ ꓐꓰ ꓝꓲ ꓩꓴ ꓡ ꓟ ꓟꓴꓽ ꓗꓪ ꓝꓲ ꓓꓴ ꓥꓳ ꓡꓯ꓿ ꓮꓸ ꓟꓲꓽ ꓠꓴ ꓔꓯ ꓡ ꓢꓲ ꓒꓳꓽ ꓗꓪ ꓛꓱꓽ ꓡ꓿ ꓠꓴ ꓠꓬ ꓶꓼ ꓙꓳ ꓫꓱꓹ ꓙꓳˍ ꓡꓳ꓿ You will be glad. ꓮꓸ ꓟꓲꓽ ꓠꓴ ꓠꓬ ꓶꓼ ꓙꓳ ꓫꓱꓹ ꓙꓳ ꓥꓳ ꓐꓯ ꓔꓯ ꓪꓴ-ꓢ ꓠꓲ ꓛꓱꓽ ꓡ ꓠꓽ ꓠꓴ ꓑꓬꓱꓽ ꓟꓽ ꓑꓬꓱꓽ꓿ ꓮꓸ ꓫꓵ ꓪꓴꓸ ꓠꓬꓲ ꓮꓸ ꓟꓲꓽ ꓟ ꓡꓲ ꓕꓲ ꓪꓽ ꓟ ꓠꓯ ꓕꓲ ꓡꓰ ꓛꓱꓽ ꓐꓯ ꓠꓬ ꓬꓲ ꓠꓬ ꓡ ꓞꓳ ꓣꓱꓽ ꓟ ꓗꓪ ꓗꓷ ꓚꓲ ꓛꓬ ꓔꓯ ꓙꓵꓽ ꓐ ꓡ ꓢꓴ ꓚꓲ ꓛꓬ ꓗꓴ ꓓꓵ ꓔꓯ ꓫꓬꓹ ꓒꓵꓽ ꓗꓴ ꓢꓴ ꓥ ꓟ ꓑꓳꓸ ꓓꓴ ꓬꓲ ꓔꓯ ꓮ ꓡꓲ ꓐꓯ ꓐꓯ ꓔ ꓪꓽ-ꓙꓲ ꓤ ꓟꓶ ꓡꓰ ꓚꓵ ꓟ ꓕꓲ ꓖꓴ ꓡꓳ ꓕꓱ ꓟ ꓐꓹ ꓐ ꓪꓴ-ꓢ ꓠꓲꓹ ꓔꓯ ꓤ ꓟꓶ ꓡꓰ ꓚꓵ ꓟ ꓬꓳ-ꓢꓷ ꓔꓯ ꓟꓲ ꓖꓳ ꓡꓱ ꓥꓳ꓾ ꓞꓳ ꓑ ꓔꓯ ꓟꓲ ꓖꓳ ꓡꓱ ꓥꓳ꓿ ꓖꓳ ꓕꓯ ꓬꓲ ꓔꓯ ꓮꓸ ꓫꓵ ꓕꓲ ꓟ ꓥ ꓔ ꓢꓲ ꓒꓽ ꓬꓰ-ꓢꓴ ꓠꓯ ꓠꓴ ꓔꓯ ꓠꓴ ꓗꓪ ꓐꓰ ꓡ ꓥꓳ ꓕꓱ ꓐꓯ ꓡꓳ ꓕꓱ꓿ ꓠꓴ ꓛꓲ ꓪꓰ ꓠꓴ ꓜꓶꓻ ꓗꓪ ꓠꓬ ꓶꓼ ꓙꓳ ꓫꓱꓹ ꓙꓳˍ ꓥ꓿ ꓠꓬꓲꓸ ꓟꓲ ꓟ ꓡꓲ ꓔꓯ ꓤ ꓟꓶ ꓡꓯꓸ ꓚꓵ꓾ ꓡꓳꓸ ꓐꓬ ꓟ ꓤ ꓟꓶ ꓡꓯꓸ ꓚꓵ꓾ ꓠꓲꓹ ꓟ ꓧꓹ ꓟ ꓤ ꓟꓶ ꓡꓯꓸ ꓐꓯˍ ꓟ ꓠꓬ ꓕꓲ ꓗꓪ ꓙꓳ ꓐꓯˍ ꓡꓳ꓿ ꓞꓳ ꓑ ꓤ ꓐꓴ ꓖꓶ ꓬꓳ-ꓢꓷ ꓔꓯ ꓟꓴ ꓖꓳ ꓡꓱ ꓥꓳ ꓥ꓿ ꓖꓳ ꓡꓱ ꓠꓬꓲ ꓣꓳ ꓣꓳ ꓜꓶꓻ ꓗꓪ ꓮꓽ ꓘꓶꓸ ꓣꓳ ꓚꓬꓹ ꓟ ꓬꓲ ꓕꓲ ꓟ ꓠꓬꓲꓽ ꓟ ꓕꓲ ꓟ ꓠꓬ ꓡ ꓮꓽ ꓢꓳ ꓐꓯ ꓗꓷ ꓢꓲꓽ ꓫꓬ ꓟ ꓠꓵ ꓠꓲꓹ ꓐꓯ ꓠꓬ ꓢꓲꓽ ꓫꓬ ꓟ ꓠꓵ ꓠꓲꓹ꓾ ꓢꓲꓽ ꓫꓬ ꓟ ꓠꓵ ꓠꓲꓹ ꓠꓬ ꓪꓴ-ꓢ ꓗꓪ ꓐꓰ ꓡꓻ ꓟ ꓠꓵ ꓠꓲꓹ꓾ ꓟꓲ ꓠꓯ ꓗꓪ ꓐꓰ ꓡꓻ ꓟ ꓠꓵ ꓠꓲꓹ ꓠꓬ ꓟꓽ ꓧ꓿ ꓖꓳ ꓡꓱ ꓟꓲ ꓪꓴ-ꓢ ꓗꓪ ꓐꓰ ꓡꓻ ꓟ ꓠꓵ ꓠꓲꓹ ꓠꓬ ꓧ꓿ ꓢꓲꓽ ꓫꓬ ꓟ ꓠꓵ ꓠꓲꓹ ꓕꓲ ꓟ ꓠꓬ ꓕꓲ ꓘꓳ ꓡꓱ ꓔꓴ ꓞꓲ ꓢ ꓕꓲ ꓗꓪ ꓕꓲ ꓮꓸ ꓫꓵ ꓥ ꓠꓲꓹ ꓟ ꓙꓲ ꓙꓬ ꓠꓲꓹ ꓟ ꓧꓹ ꓡꓳ꓾ ꓠꓲꓹ ꓟ ꓙꓲˍ ꓡꓳ꓿ ꓠꓬꓲ ꓟꓽ ꓙꓲˍ ꓟ ꓟꓽ ꓬꓰ꓾ ꓟꓽ ꓧꓹ ꓟ ꓟꓽ ꓬꓰ ꓮꓸ ꓫꓵ꓿ ꓢꓲꓽ ꓫꓬ ꓟ ꓠꓵ ꓠꓲꓹ ꓙꓳ ꓢꓴ ꓠꓯꓸꓼ ꓗꓪ ꓠꓬ ꓟꓽ ꓧꓹ ꓟ ꓟꓽ ꓬꓰ꓿ ꓢ ꓡꓳꓸ ꓟꓽ ꓐꓬ ꓟ ꓡꓳꓸ ꓟꓽ ꓐꓬ ꓟ ꓟꓽ ꓬꓰ꓿ ꓡꓳꓸ ꓟꓽ ꓧꓹ ꓪ ꓫꓵ ꓟꓽ ꓬꓰ꓿ ꓬꓲ ꓞꓳ ꓙꓳ ꓚꓱꓹ ꓙꓰ ꓗꓪ ꓡꓳꓸ ꓐꓬ ꓟ ꓑꓳꓽ ꓧꓪꓹ ꓛꓱꓽ ꓗ ꓡꓳ ꓛꓱꓽ ꓗꓴˍ ꓟ ꓛꓱꓽ ꓐꓬ ꓟ ꓠꓲꓹ ꓟ ꓧꓹ ꓟ ꓠꓵ ꓠꓲꓹ ꓠꓯꓸꓼ ꓗꓪ ꓔꓱꓹ ꓛꓱꓽ ꓙꓳˍ ꓙꓳ꓿ ꓠꓴ ꓪꓽ ꓖꓳ ꓫꓵꓽ ꓙꓳˍ꓾ ꓠꓴ ꓪꓽ ꓖꓳ ꓫꓵꓽ ꓙꓳˍ ꓥꓪ ꓙꓳ ꓙꓰˍ ꓥꓪ꓿ ꓢ ꓟ ꓕꓲ ꓟ ꓟꓲ ꓠꓯ ꓠꓵ ꓠꓲꓹ ꓔꓯ ꓮꓽ ꓢꓲ ꓑꓸ ꓠꓽ ꓪꓴ-ꓢ ꓗꓪ ꓐꓰ ꓡꓻ ꓟ ꓠꓵ ꓠꓲꓹ ꓠꓽ ꓗꓹ ꓛꓲ ꓠꓲꓹ ꓠꓲꓹ ꓟ ꓙꓲˍ ꓟ ꓙꓳ ꓡꓳꓸ ꓐꓬ ꓙꓳ꓿ ꓠꓴ ꓪꓽ ꓡꓳꓸ ꓐꓬ ꓟ ꓔꓯ ꓠꓵ ꓠꓵ ꓠꓴ ꓪꓽ ꓡꓳꓸ ꓐꓬ ꓟ ꓠꓵ ꓐꓯ ꓔꓯ ꓬꓲ ꓢꓲꓽ ꓢꓲ ꓠꓬꓲ ꓠꓬꓲ ꓮꓸ ꓫꓵ ꓗꓷ ꓔ ꓟꓬ ꓥꓪ ꓟꓬ ꓐ ꓗꓷ ꓕꓽ ꓣꓳ ꓥ ꓟ ꓥ ꓛꓬ ꓡꓯꓼ ꓡꓯꓼ ꓐꓬ ꓟ ꓠꓵ ꓥꓪ ꓛꓬ ꓡꓯꓼ ꓡꓯꓼ ꓟ ꓔꓯ ꓠꓲꓹ ꓟ ꓫꓵ ꓡ ꓗ ꓬꓲ ꓞꓲ ꓫꓬꓹ ꓠꓲ ꓫꓬꓹ ꓥꓳ ꓡ ꓗ ꓖꓳ ꓟ ꓠꓬ ꓡꓳꓸ ꓐꓬ ꓟ ꓔꓯ ꓠꓵ ꓥꓳ ꓡ ꓗ ꓡꓳꓸ ꓐꓬ ꓟ ꓔꓯ ꓟ ꓠꓵ ꓟ ꓬꓲ ꓞꓲ ꓕꓽ ꓫꓬꓹ ꓟ ꓞꓳ ꓟꓳꓽ ꓟ ꓫꓱ ꓫꓱ ꓮ ꓟ ꓫꓱ ꓫꓱ ꓛꓬ ꓡꓯꓼ ꓡꓯꓼ ꓐꓬ ꓟ ꓞꓲ ꓦꓶ ꓡꓰ ꓛꓬ ꓡꓯꓼ ꓡꓯꓼ ꓖꓳ ꓔꓯ ꓠꓵ ꓥꓪ ꓮ ꓡꓳ ꓮ ꓟꓬꓽ ꓙꓰ ꓟ ꓫꓵ ꓬꓲ ꓐꓬ ꓖꓶ ꓫꓬ ꓟ ꓗꓪ ꓫꓵ ꓮ ꓗꓹ ꓥ ꓕꓲ ꓐꓽ ꓟꓽ ꓐꓬ ꓥ ꓐꓯ ꓡ ꓐꓯ ꓥ ꓮ ꓡꓲ ꓬꓰ ꓥꓪ ꓕꓲ ꓡꓳꓸ ꓐꓬ ꓟ ꓪꓴ-ꓢ ꓗꓪ ꓐꓰ ꓡꓻ ꓟ ꓠꓽ ꓠꓵ ꓠꓲꓹ ꓠꓽ ꓠꓲꓹ ꓟ ꓙꓲˍ ꓟ ꓡꓳꓸ ꓐꓬ ꓟ ꓥ ꓐꓳ꓿ ꓖꓳ ꓡꓱ ꓥ ꓟꓲ ꓟꓲ ꓠꓯ ꓠꓵ ꓠꓲꓹ ꓕꓲ ꓟ ꓠꓽ ꓗꓶꓸˍ ꓟ ꓥ ꓙꓳ꓿ ꓠꓴ ꓪꓽ ꓔꓯ ꓞꓳ ꓑ ꓤ ꓐꓴ ꓔꓯ ꓤ ꓟꓶ ꓡꓯꓸ ꓐꓴ ꓠꓲ ꓗꓶꓸ ꓡ ꓕꓽ ꓩꓽ ꓔ ꓥ꓿ ꓣꓳ ꓤ ꓖꓴ ꓡꓯꓸ ꓗꓷ ꓡ ꓕꓽ ꓠꓴ ꓒ ꓡꓯ ꓠꓴ ꓔꓶ ꓙꓱꓽ ꓗꓪ ꓡꓰ ꓬꓰ ꓠ ꓗꓹ ꓐꓯˍ ꓟ꓿ ꓝꓮꓲ ꓠꓬ ꓤ ꓟꓶ ꓡꓯꓸ ꓐꓴ ꓔꓯ ꓞꓳ ꓑ ꓤ ꓟꓲ ꓗꓶꓸ ꓡ ꓕꓽ ꓠꓴ ꓛꓲ ꓩꓽ ꓔ ꓥ꓿ ꓮ ꓡꓲ ꓫꓵꓽ ꓥ ꓬꓲ ꓗꓶꓸ ꓟꓽ ꓗꓶꓸ ꓬꓲ ꓮꓽ ꓔꓳ ꓠꓴ ꓗꓶꓸ ꓥ ꓐꓯˍ ꓟ ꓩꓽ ꓪ ꓢꓶ ꓔ ꓪ꓿ ꓪꓴ-ꓢ ꓠꓲ ꓣꓳ ꓔꓯ ꓢꓷꓸ ꓠꓲꓹ ꓖꓶˍ ꓟ ꓠꓯꓸꓼ ꓗꓪ ꓟꓲ ꓠꓯ ꓠꓵ ꓠꓲꓹ ꓗꓪ ꓡ꓾ ꓪꓴ-ꓢ ꓠꓵ ꓠꓲꓹ ꓗꓪ ꓐꓰ ꓥꓪ ꓔꓯ ꓠꓲꓹ ꓠꓵ ꓡ꓿ ꓕꓱ ꓟ ꓢꓲ ꓪ ꓚꓳ ꓒꓯꓹ ꓬꓰˍ ꓟ ꓗꓪ ꓖꓳ ꓡꓱ ꓥꓳ꓿ ꓕꓲ ꓒꓱ ꓠꓽ ꓮꓽ ꓘꓶꓸ ꓠꓲꓹ ꓠꓵ ꓗꓷ꓿ ꓖꓳ ꓡꓱ ꓥ ꓟꓲ ꓮꓽ ꓝꓲꓸ ꓞꓲꓼ ꓒꓬꓱꓼ ꓡ ꓕꓽ ꓠꓽ ꓮꓽ ꓝꓲꓸ ꓞꓲꓼ ꓟꓽ ꓥ ꓐꓳ꓿ ꓧꓶꓸ ꓕꓯ ꓕꓯ ꓥꓪ ꓠꓴꓽ ꓙꓽ ꓖꓴ ꓡꓯꓸ ꓗꓹ ꓕꓽ ꓥꓪ ꓠꓴꓽ ꓔꓯ ꓗꓷ ꓞꓳ ꓑꓸ ꓕꓲ ꓪꓽ ꓥꓪ ꓠꓴꓽ ꓚꓳ ꓒꓯꓹ ꓕꓲ ꓪꓽ ꓠꓬ ꓮꓸ ꓟꓲꓽ ꓖꓳ ꓕꓲ ꓪꓽ ꓟ ꓠꓬ ꓮꓽ ꓘꓶꓸ ꓠꓲꓹ ꓠꓵ ꓠꓬ ꓬꓲ ꓠꓬ ꓮꓸ ꓫꓵ ꓗꓷ ꓥ ꓐꓯ ꓕꓽ ꓒꓴ ꓟ ꓕꓳ ꓒꓬꓽ ꓟ ꓕꓱ ꓡꓱ ꓓꓶ ꓢꓲ ꓠꓲ ꓒꓴ ꓫꓱ ꓫꓱ ꓙꓰ ꓡꓰ ꓢꓲ ꓠꓲ ꓗꓽ ꓑꓳꓹ ꓕꓲ ꓕꓳ ꓗꓷ ꓢꓲ ꓠꓲ ꓠꓴ ꓔꓯ ꓜꓽ ꓪꓴ ꓖꓶ ꓜꓽ ꓕꓲ ꓫꓵꓽ ꓪꓴ ꓖꓶ ꓜꓽ ꓐꓯ ꓕꓲ ꓖꓳ ꓟ ꓒꓴ ꓕꓲ ꓟꓬ ꓙꓳ ꓗꓷ ꓐꓯ꓿ ꓮꓽ ꓝꓲꓸ ꓞꓲꓼ ꓬꓲ ꓘꓴꓽ ꓠꓯꓸꓼ ꓗꓪ ꓟ ꓕꓯꓽ ꓢꓲ ꓗꓪ ꓠꓬ ꓒꓴ ꓟ ꓠꓶꓽ ꓡꓳꓹ ꓐꓽ ꓠꓶꓽ ꓡꓳꓹ ꓐꓽ ꓟ ꓗꓷ ꓔ ꓐꓳ꓿ ꓬꓲ ꓘꓴꓽ ꓠꓯꓸꓼ ꓗꓪ ꓠꓬ ꓕꓳ ꓒꓬꓽ ꓮꓽ ꓔꓳ ꓮꓽ ꓗꓷ ꓟ ꓗꓷ ꓟ ꓠꓵꓻ ꓠꓲꓹ ꓗꓷ ꓟ ꓟꓽ ꓧ ꓟ ꓟꓲ ꓠꓯ ꓠꓵ ꓠꓲꓹ ꓠꓬ ꓠꓲꓹ ꓟ ꓫꓸ ꓓꓴ ꓥ꓿ ꓠꓴ ꓮꓽ ꓘꓶꓸ ꓣꓳ ꓔꓯ ꓣꓳ ꓔꓯ ꓠꓴ ꓪꓽ ꓠꓬ ꓟꓶ ꓤ ꓖꓴ ꓡꓯꓸ ꓤ ꓟꓶ ꓡꓯꓸ ꓗꓷ ꓡ ꓠꓬꓲ ꓠꓴ ꓪꓽ ꓔꓯ ꓗꓶꓸ ꓢꓴ ꓙꓳ ꓡ ꓥꓳ ꓥ꓿ ꓮ ꓟꓶ ꓢ ꓟꓽ ꓙꓳ ꓬꓲ ꓢ ꓠꓬ ꓙꓳ ꓡ ꓟꓽ ꓢꓷ꓾ ꓑꓰ ꓠꓸ ꓗꓪ ꓙꓳ ꓡ ꓟꓽ ꓢꓷ ꓟ꓾ ꓑꓰ ꓟꓽ ꓗꓪ ꓙꓳ ꓡ ꓟꓽ ꓢꓷ ꓟ꓿ ꓗꓷ ꓟ ꓔꓯ ꓠꓴ ꓩꓽ ꓔ ꓪ ꓥ꓿ ꓣꓳ ꓩꓽ ꓔ ꓪ꓿ ꓠꓴ ꓪꓴ-ꓢ ꓔꓯ ꓠꓲꓹ ꓠꓵˍ ꓟ ꓗꓪ꓾ ꓪꓴ-ꓢ ꓔꓯ ꓦ ꓡꓱˍ ꓟ ꓗꓪ ꓠꓴ ꓠꓲꓹ ꓟ ꓙꓰ ꓓꓴ ꓠꓲꓹ ꓠꓵ ꓗꓷˍ ꓡꓰ ꓟꓽ ꓥ ꓠꓬꓲ ꓞꓳ ꓗꓶꓸ ꓒ ꓕꓲ ꓟ ꓠꓲꓹ ꓟ ꓫꓸ ꓟ ꓥꓪ ꓮ ꓡꓳ ꓥꓪ ꓧꓴꓲ ꓤ ꓟ ꓥꓪ ꓛꓲ ꓐꓲ ꓟ ꓔꓯ ꓮꓸ ꓫꓵ ꓔꓯ ꓬꓰ ꓗꓷ ꓥꓪ ꓧꓴꓲ ꓤ ꓟ ꓓꓳ ꓮ ꓡꓲ ꓬꓰ ꓥꓪ ꓠꓲꓹ ꓟ ꓫꓸ ꓓꓴ ꓟꓲ ꓠꓯ ꓠꓵ ꓠꓲꓹ ꓗꓪ ꓐꓰ ꓟꓲ ꓠꓯ ꓠꓵ ꓠꓲꓹ ꓠꓲ ꓣꓳ ꓔꓯ ꓞꓳ ꓟꓶ ꓡꓰ ꓔꓯ ꓢꓲꓽ ꓫꓬ ꓔꓳ ꓗꓪ ꓐꓯ ꓖꓶ ꓡ ꓔꓯ ꓟꓲ ꓠꓯ ꓠꓵ ꓠꓲꓹ ꓠꓲ ꓠꓴ ꓔꓯ ꓞꓳ ꓟꓶ ꓡ ꓕꓽ ꓠꓲꓹ ꓟ ꓫꓸ ꓓꓴ ꓗꓷ ꓕꓯ ꓟꓸ ꓒꓳ ꓥꓪ ꓠꓽ ꓘꓶꓸ ꓥꓪ ꓠꓽ ꓪꓴ-ꓢ ꓔꓯ ꓪꓽ ꓗꓴ ꓙ ꓡꓯ ꓥꓪ ꓪꓴ-ꓢ ꓔꓯ ꓘꓶꓸ ꓠꓲꓹ ꓠꓵ ꓟ ꓗꓪ ꓥꓪ ꓟꓲ ꓠꓯ ꓠꓵ ꓠꓲꓹ ꓔꓯ ꓥꓪ ꓠ ꓠꓹ ꓗꓷ ꓡꓰ ꓟ ꓥ ꓠꓲ ꓗꓪ ꓢꓲ ꓚꓲ ꓑꓳ ꓒ ꓕꓲ ꓪꓽ꓾ ꓢꓲ ꓚꓲ ꓑꓳ ꓒ ꓕꓲ ꓪꓽ꓾ ꓮ ꓡꓲ ꓐꓯ ꓢꓲ ꓗꓷ ꓑꓳ ꓒ ꓕꓲ ꓪꓽ ꓥꓪ ꓔꓯ ꓠꓲꓹ ꓠꓵ ꓐꓯ ꓢꓲ ꓥꓪ ꓬꓲ ꓗꓷ ꓠꓯꓸ ꓖꓼ ꓡꓰ ꓟ ꓥ ꓠꓲ ꓒꓴ ꓓꓽ ꓟ ꓙꓳ ꓢꓴ ꓥꓳ ꓐꓯ ꓠꓬꓲ ꓥꓪ ꓠꓬ ꓠꓲꓹ ꓖꓬ ꓐꓯ ꓗꓪ ꓑꓰ ꓬꓰ ꓐꓯ ꓮꓸ ꓫꓵ ꓥ ꓐꓯ ꓕꓽ ꓮꓽ ꓖꓳ ꓕꓽ ꓞꓳ ꓛꓬ ꓦ ꓙꓳ ꓬꓲ ꓦꓲ ꓗꓪ ꓞꓳ ꓐꓳ ꓥ ꓟ ꓮꓽ ꓖꓳ ꓕꓽ ꓛꓬ ꓦ ꓠꓬ ꓠꓴ ꓢꓪꓸ ꓠꓬ ꓧꓪ ꓥ ꓟ ꓥ꓿ ꓮꓽ ꓖꓳ ꓮ ꓕꓽ ꓮ ꓞꓳ ꓮꓽ ꓖꓳ ꓕꓱ ꓡꓱ ꓚꓬ ꓠꓬ ꓦ ꓟꓲ ꓓꓴ ꓥ ꓟ ꓥ꓿ ꓦ ꓟꓲ ꓬꓲ ꓒ ꓕꓲ ꓟ ꓥ ꓟ ꓣꓳ ꓞꓳ ꓐꓳ ꓐꓯ ꓟ ꓗꓷ ꓟ ꓗꓷ ꓗꓷ ꓟ ꓕꓱ ꓡꓱ ꓫꓵꓽ ꓡꓰ ꓣꓳ ꓪꓴ-ꓢ ꓠꓵ ꓪꓴ-ꓢ ꓣꓳ ꓔꓯ ꓠꓲꓹ ꓠꓵ ꓟ ꓠꓵ ꓠꓲꓹ ꓪꓴ-ꓢ ꓤ ꓠꓵ ꓬꓰ ꓟ ꓗꓪ ꓐꓰ ꓣꓳ ꓔꓯ ꓟꓶꓽ ꓠꓲꓹ ꓐꓬ ꓡꓰ ꓝꓲ ꓡ ꓥ꓿ ꓕꓱ ꓟ ꓠꓬ ꓟꓲ ꓠꓯ ꓠꓵ ꓠꓲꓹ ꓢ ꓟ ꓕꓲ ꓟ ꓟꓲ ꓠꓯ ꓗꓪ ꓐꓰ ꓡꓻ ꓟ ꓠꓵ ꓠꓲꓹ ꓢ ꓟ ꓕꓲ ꓟ ꓠꓬ ꓠꓲꓹ ꓜꓳ ꓓꓴ ꓕꓲ ꓧꓪ ꓠꓽ ꓘꓶꓸ ꓠꓲꓹ ꓠꓵ ꓦ ꓑ ꓕꓲ ꓧꓪ ꓠꓽ ꓠꓲꓹ ꓟ ꓠꓲꓹ ꓜꓳ ꓥ ꓟ ꓥ꓿ ꓠꓲꓹ ꓟ ꓕꓲ ꓟ ꓠꓽ ꓠꓲꓹ ꓟ ꓫꓸ ꓓꓴ ꓮ ꓢꓳ ꓠꓲꓹ ꓟ ꓫꓸ ꓓꓴ ꓮꓽ ꓘꓶꓸ ꓠꓲꓹ ꓠꓵ ꓡꓰ ꓟ ꓥ ꓠꓬ ꓗꓸ ꓠꓯꓸ ꓠꓲꓹ ꓟ ꓫꓸ ꓓꓴ ꓕꓲ ꓟ ꓠꓬ ꓟꓲ ꓠꓯ ꓠꓵ ꓠꓲꓹ ꓐꓯ ꓟꓲ ꓠꓯ ꓠꓵ ꓠꓲꓹ ꓕꓲ ꓟ ꓗꓪ ꓙꓳ ꓐꓯ ꓡ ꓞꓳ ꓠꓲꓹ ꓟ ꓠꓯꓸ ꓗꓪ ꓙꓳ 50% ꓡ ꓞꓳ ꓠꓲꓹ ꓟ ꓗꓪ ꓙꓳ ꓥ꓿ 50% ꓤ ꓟꓶ ꓤ ꓐꓴ ꓠꓲꓹ ꓟ ꓗꓪ ꓙꓳ꓾ 50% ꓞꓳ ꓑ ꓤ ꓐꓴ ꓠꓲꓹ ꓟ ꓗꓪ ꓙꓳ꓿ ꓟꓲ ꓠꓯ ꓠꓵ ꓠꓲꓹ ꓕꓲ ꓟ ꓠꓴ ꓔꓯ ꓧꓪ ꓡꓰ ꓐꓯ ꓠꓬ ꓢꓴ ꓔꓯ ꓗꓶꓸ ꓠꓲꓹ ꓫꓵ ꓢꓴ ꓔꓯ ꓠꓲꓹ ꓟ ꓫꓸ ꓡꓰ ꓝꓲ ꓠꓴ ꓔꓯ ꓥꓪ ꓕꓱ ꓡꓱ ꓬꓰ ꓙ ꓥꓳ ꓡꓯ꓾ ꓥꓪ ꓠꓴ ꓔꓯ ꓕꓱ ꓡꓱ ꓬꓰ ꓖꓶ ꓥꓳ ꓡꓯ꓾ ꓕꓱ ꓡꓱ ꓒꓴ ꓕꓲ ꓖꓶ ꓥꓳ ꓡꓯ꓿ ꓗꓸ ꓠꓯꓸ ꓮꓽ ꓝꓲꓸ ꓞꓲꓼ ꓐꓯ ꓟꓽ ꓥ ꓠꓲꓹ ꓟ ꓫꓸ ꓟ꓿ ꓮꓸ ꓫꓵ ꓕꓲ ꓪꓽ ꓟ ꓔꓯ ꓥꓪ ꓕꓱ ꓡꓱ ꓠ ꓠꓹ ꓞꓳ ꓡꓰ ꓫꓬ꓿ ꓞꓳ ꓑ ꓕꓲ ꓪꓽ ꓟ ꓔꓯ ꓥꓪ ꓮꓸ ꓫꓵ ꓪꓴꓸ ꓕꓲ ꓖꓼ ꓢꓯ ꓠꓲꓹ ꓟ ꓫꓸ ꓓꓴ ꓕꓯ ꓠꓴ ꓩꓽ ꓕ ꓪ ꓣꓳ ꓩꓽ ꓕ ꓪ ꓟ ꓥ ꓣꓳ ꓚꓲ ꓐꓲ ꓗꓪ ꓥꓪ ꓔꓶ ꓥꓪ ꓒ ꓡꓯ ꓥꓪ ꓑꓳꓸ ꓟꓽ ꓗꓪ ꓟꓽ ꓑꓰ ꓟꓽ ꓓ ꓟ ꓘꓶꓻ ꓡꓶꓽ ꓓꓴ ꓢ ꓟ ꓕꓲ ꓟ ꓡꓲ ꓟ ꓕꓲ ꓟ ꓟꓽ ꓙꓲˍ ꓟ ꓟꓽ ꓧ ꓟ ꓟꓲ ꓠꓯ ꓠꓵ ꓠꓲꓹ ꓕꓲ ꓟ ꓠꓬ ꓟꓽ ꓧ ꓟ ꓙꓳ꓿ ꓣꓳ ꓔꓯ ꓠꓲꓹ ꓠꓵ ꓡ ꓔꓯ ꓪꓴ-ꓢ ꓠꓵ ꓠꓲꓹ ꓥ꓿ ꓟꓲ ꓠꓯ ꓗꓪ ꓐꓰ ꓡꓻ ꓟ ꓠꓵ ꓠꓲꓹ ꓥ꓿ ꓮ ꓪꓴ ꓢꓲ ꓪ꓾ ꓮ ꓪꓴ ꓓꓵꓽ ꓙ ꓠꓬꓲ ꓪ꓾ ꓮ ꓪꓴ ꓗꓴ ꓠꓬꓲ ꓪ ꓟ ꓥꓪ ꓟ ꓕꓲ ꓟ ꓠꓬ ꓟꓽ ꓢꓲ ꓟꓽ ꓫꓬ ꓟ ꓪꓴ-ꓢ ꓘꓶꓸ ꓠꓲꓹ ꓜꓳˍ ꓟ ꓕꓲ ꓟ ꓥꓳ꓿ ꓥ ꓞꓳ ꓑ ꓤ ꓤ ꓟꓶ ꓤ ꓮꓽ ꓘꓶꓸ ꓤ ꓟꓳ ꓠ ꓔ ꓟ ꓕꓲ ꓟ ꓮꓸ ꓫꓵ ꓗꓪ ꓐꓯˍ ꓐꓯ ꓢꓲꓽ ꓫꓬ ꓔꓳ ꓗꓪ ꓣꓳ ꓔꓯ ꓩꓯꓼ ꓬꓰˍ ꓟ ꓠꓯꓸꓼ ꓗꓪ ꓐꓳꓯ-ꓩꓯ ꓖꓶ-ꓩꓯ ꓬꓰˍ ꓟ ꓠꓯꓸꓼ ꓗꓪ ꓪꓴ-ꓢ ꓐꓯ ꓘꓶꓽ ꓗꓪ ꓪꓴ-ꓢ ꓡꓰ ꓣꓳ ꓔꓯ ꓟꓸ ꓖꓶ ꓟ ꓕꓲ ꓟ ꓠꓬ ꓟꓽ ꓧ ꓟ ꓥ ꓐꓯˍ ꓟ ꓕꓲ ꓢꓲꓽ ꓫꓬ ꓔꓳ ꓗꓪ ꓡꓲ ꓥꓪ ꓟ ꓛꓳ ꓟ ꓕꓲ ꓟ ꓠꓬ ꓮꓸ ꓫꓵ ꓥ ꓦꓯꓸ ꓠꓲꓹ ꓙꓲˍ ꓟ ꓦꓯꓸ ꓠꓲꓹ ꓙꓲˍ ꓐꓯ ꓡ ꓢꓷ ꓦꓯꓸ ꓠꓲꓹ ꓙꓲˍ ꓟ ꓕꓯ ꓥꓪ ꓙꓳ ꓕꓲ ꓘꓶꓽ ꓐꓯ ꓠꓬ ꓟꓽ ꓐꓯ ꓗꓴ ꓔ ꓦꓯꓸ ꓠꓲꓹ ꓙꓲˍ ꓟ ꓦ ꓟꓸ ꓒ ꓕꓲ ꓗꓹ ꓪ ꓖꓲ ꓐꓴ ꓢꓲ ꓕꓯ ꓥꓪ ꓢꓲ ꓢꓴ ꓕꓲ ꓪꓯꓼ ꓟꓽ ꓙꓳ ꓟꓸ ꓟ ꓦꓯꓸ ꓠꓲꓹ ꓙꓲˍ ꓟ ꓔꓯ ꓐꓯ ꓡꓳ ꓟ ꓐꓯ ꓦꓯꓸ ꓠꓲꓹ ꓙꓲˍ ꓟ ꓕꓲ ꓟ ꓟꓽ ꓧ ꓟ ꓣꓳ ꓠꓯꓸꓼ ꓗꓪ ꓔꓶꓹ ꓓꓵꓽ ꓡ ꓙꓳ꓿ ꓠꓵꓻ ꓠꓲꓹ ꓠꓯꓸꓼ ꓗꓪ ꓣꓳ ꓠꓲꓹ ꓠꓵ ꓡꓯꓽ ꓘꓳˍ ꓟ ꓠꓵꓻ ꓠꓲꓹ ꓚꓱꓹ ꓗꓪ ꓦꓯꓸ ꓠꓲꓹ ꓙꓲˍ ꓟ ꓙꓳ ꓡ ꓠꓬ ꓪꓴ-ꓢ ꓙ ꓖꓴ ꓚꓱꓹ ꓗꓪ ꓐꓬ ꓡꓰˍ ꓥꓳ꓿ ꓛꓬꓼ ꓟꓬꓱꓽ ꓚꓱꓹ ꓗꓪ ꓑꓰꓺˍ ꓥꓳ꓿ ꓗꓷ ꓪ ꓛꓬꓼ ꓟꓬꓱꓽ ꓚꓱꓹ ꓗꓪ ꓑꓰꓺˍ ꓥ꓿ ꓕꓱ ꓟ ꓕꓲ ꓘꓳ ꓡꓱ ꓔꓴ ꓕꓳ 15 ꓕꓱ 33 ꓗꓪ ꓥꓪ ꓗꓷ ꓠꓲꓹ ꓢꓲ ꓐꓯ ꓡꓯ ꓠꓴ ꓔꓯ ꓕꓽ ꓗꓶꓸ ꓪ ꓡꓰ ꓝꓲ꓿ ꓮ ꓟꓶ ꓕꓲ ꓛꓳꓽ ꓠꓴ ꓔꓯ ꓕꓽ ꓗꓶꓸ ꓪ ꓡꓰ ꓝꓲ꓿ ꓟꓽ ꓙꓲˍ ꓟ ꓛꓳꓽ ꓒꓯꓹ ꓡꓰ ꓙꓲˍ ꓟ ꓫꓱꓹ ꓔꓯ ꓐꓬ ꓡꓰ ꓝꓲˍ ꓡꓳ꓿ ꓔꓯ ꓥꓪ ꓟꓽ ꓐꓯ ꓠꓬꓲ꓾ ꓥꓪ ꓟꓽ ꓐꓯ ꓠꓬꓲ꓾ ꓢꓲꓽ ꓫꓬ ꓕꓳ ꓗꓪ ꓐꓯ ꓠꓬꓲ ꓖꓳ ꓢꓲꓽ ꓫꓬ ꓕꓳ ꓟꓸ ꓟꓲ ꓝꓲꓸ ꓗꓷ ꓔ ꓥꓪ꓿ ꓠꓴ ꓟꓽ ꓙꓲˍ ꓟ ꓛꓳꓽ ꓒꓯꓹ ꓔꓯ ꓠꓴ ꓠ ꓠꓹ ꓥꓪ ꓐꓯ ꓠꓬꓲ꓾ ꓠꓴ ꓠꓲꓸ ꓢꓯꓼ ꓖꓶ ꓐꓬ ꓡꓰ ꓥꓳ꓿ ꓧꓹ ꓟ ꓠꓲꓸ ꓢꓯꓼ꓾ ꓧꓹ ꓟ ꓠꓴ ꓠꓲꓹ ꓐꓬ ꓡꓰ ꓥꓳ ꓐꓯ ꓔꓬ꓿ ꓣꓳ ꓛꓲ ꓐꓲ ꓗꓪ ꓠꓴ ꓠꓲꓸ ꓢꓯꓼ ꓐꓬ ꓡꓰ ꓠꓬ ꓡ ꓞꓳ ꓣꓱꓽˍ ꓟ ꓕꓽ ꓬꓰ ꓪꓰ ꓘꓹ ꓔꓪ ꓔꓯ ꓐꓲ ꓗꓪ ꓐꓯˍ ꓟ ꓡ ꓙꓰ꓿ ꓣꓳ ꓠꓲꓸ ꓢꓯꓼ ꓐꓬ ꓠꓬ ꓣꓳ ꓟꓲ ꓓꓳꓽ ꓐꓬ ꓠꓬ ꓠꓲꓸ ꓢꓯꓼ ꓐꓬ ꓟꓲ ꓓꓳꓽ ꓐꓬ ꓠꓬ ꓣꓳ ꓟꓲ ꓓꓳꓽ ꓕꓱ ꓟ ꓠꓬ ꓗꓸ ꓒꓵꓽˍ ꓟ ꓕꓲ ꓟ ꓥꓳ꓿ ꓣꓳ ꓠꓲꓸ ꓢꓯꓼ ꓕꓱ ꓟ ꓗꓪ ꓐꓰ ꓣꓳ ꓫꓵꓽ ꓕꓳꓽ ꓕꓱ ꓟ ꓬꓰ ꓓꓳ ꓡ ꓟ ꓣꓳ ꓟꓲ ꓓꓳꓽ ꓮꓽ ꓙꓵ ꓐꓬ ꓠꓹ ꓥ꓿ ꓠꓲꓸ ꓢꓯꓼ ꓕꓱ ꓟ ꓗꓪ ꓐꓰ ꓣꓳ ꓟꓲ ꓓꓳꓽ꓾ ꓟꓲ ꓓꓳꓽ ꓟ ꓔꓯ ꓡꓰ ꓐꓯ ꓮ ꓕꓯ ꓥꓳ ꓙꓳ ꓛꓲ ꓢꓰꓽ ꓟ ꓕꓱ ꓟ ꓐꓬ ꓠꓹ ꓥ ꓐꓯˍ ꓟ꓿ ꓠꓴ ꓟꓲ ꓓꓳꓽ ꓫꓴꓽ ꓐꓯ ꓥꓳ ꓡ ꓗ꓾ ꓟꓲ ꓓꓳꓽ ꓫꓴꓽ ꓠꓬ ꓠꓴ ꓕꓽ ꓬꓰ ꓪꓰ꓿ ꓠꓴ ꓔꓯ ꓮꓽ ꓘꓶꓸ ꓠꓲꓹ ꓠꓲ ꓢꓴ ꓕꓲ ꓪꓽ ꓔꓲ ꓕꓲ ꓪꓽ ꓟ ꓔꓲ ꓞꓲ ꓔꓲ ꓕꓲ ꓪꓽ ꓔꓬ ꓢꓴ ꓮꓸ ꓟꓬꓽ ꓕꓲ ꓟ ꓔꓯ ꓥꓪ ꓠꓴ ꓮꓽ ꓘꓶꓸ ꓠꓲꓹ ꓒ꓾ ꓥꓪ ꓢ ꓟ ꓥꓪ ꓛꓲ ꓟ ꓬꓳ ꓐꓯ ꓢꓲ ꓡ ꓡꓰ ꓟꓽ ꓥ ꓠꓲ ꓟꓲ ꓓꓳꓽ ꓫꓵꓽ ꓙꓳ ꓮ ꓡꓲ ꓬꓰ ꓗ꓿ ꓖꓳ ꓕꓯ ꓟꓯꓸ ꓡꓰ ꓒ ꓬꓰ ꓮ ꓡꓲ ꓬꓰ ꓥꓪ ꓗ꓿ ꓮ ꓡꓲ ꓓꓴ ꓥ꓿ ꓮ ꓐꓹ ꓟ ꓗꓷ ꓮ ꓡꓲ ꓓꓴ ꓥ꓿ ꓢꓲ ꓒꓽ ꓬꓰ-ꓢꓴ ꓖꓶ ꓠꓴ ꓔꓯ ꓠꓴ ꓟꓲ ꓓꓳꓽ ꓫꓴꓽ ꓐꓯ ꓠꓬ ꓢꓲ ꓒꓽ ꓬꓰ-ꓢꓴ ꓖꓶ ꓠꓴ ꓔꓯ ꓮ ꓡꓲ ꓐꓯ ꓥꓪ꓿ ꓳ ꓥꓪ ꓟꓲ ꓥꓪ ꓙꓽ ꓠꓴ ꓮꓸ ꓫꓵ ꓔꓲ ꓟꓲ ꓓꓳꓽ ꓐꓬ ꓥꓪ꓿ ꓥꓪ ꓠꓴ ꓔꓯ ꓠꓲꓹ ꓠꓵ ꓓꓴ ꓟ ꓗꓪ ꓥꓪ ꓮ ꓡꓲ ꓓꓴ ꓥ꓿ ꓢꓲ ꓒꓽ ꓬꓰ-ꓢꓴ ꓠꓲꓹ ꓟ ꓫꓸ ꓟ ꓫꓸ꓿ ꓠꓴ ꓔꓯ ꓠꓲꓹ ꓠꓵ ꓟ ꓢꓲ ꓒꓽ ꓬꓰ-ꓢꓴ ꓠꓲꓹ ꓟ ꓘꓶꓸ ꓫꓸ ꓡꓯ ꓔꓯ ꓥ꓿ ꓥꓪ ꓠꓬ ꓣꓳ ꓠꓬ ꓟꓶ ꓠꓬ ꓝꓲ ꓣꓳ ꓟ ꓝꓲ ꓗꓪ ꓪꓴꓸ ꓔꓴ ꓟ ꓙꓲ ꓥ ꓠꓬ ꓕꓱ ꓟ ꓟꓽ ꓢꓷꓸ ꓟꓽ ꓓ ꓠꓬꓲ ꓥ꓿ ꓣꓳ ꓡ ꓞꓳ ꓣꓱꓽ ꓟ ꓠꓯꓸꓼ ꓗꓪ ꓕꓯ ꓟꓽ ꓧꓹ ꓟ ꓟꓽ ꓙꓲˍ ꓟ ꓛꓳꓽ ꓒꓯꓹ ꓕꓽ ꓬꓰ꓾ ꓣꓳ ꓕꓲ ꓛꓲ ꓔꓯ ꓕꓽ ꓬꓰ꓾ ꓕꓲ ꓛꓲ ꓔꓯ ꓕꓽ ꓔ꓿ ꓖꓳ ꓡꓱ ꓬꓰ ꓟ ꓠꓬ ꓠꓴ ꓟꓲ ꓓꓳꓽ ꓫꓵꓽ ꓥꓳ꓿ ꓠꓴ ꓟꓽ ꓠꓴ ꓠꓲꓸ ꓢꓯꓼ ꓐꓬ ꓡꓰ ꓥꓳ꓿ ꓔꓬ ꓐꓯ ꓧꓹ ꓟ ꓠꓲꓸ ꓢꓯꓼ ꓟ ꓐꓬ ꓡꓰ ꓥ꓿ ꓠꓴ ꓛꓳꓽ ꓒꓯꓹ ꓬꓰ ꓟ ꓗꓪ ꓮꓽ ꓘꓶꓸ ꓙ ꓟꓳ ꓚꓳ ꓐꓯ ꓟ ꓗꓶꓸ ꓟ ꓛꓳꓽ ꓒꓯꓹ ꓮꓽ ꓢꓳ ꓟꓲ ꓠꓯ ꓠꓵ ꓠꓲꓹ ꓙꓳ ꓢꓴ ꓛꓳꓽ ꓒꓯꓹ ꓐꓴ ꓐꓰ ꓔ ꓬꓰ ꓠꓹ ꓟ ꓐꓱ ꓶ ꓗꓪ ꓠꓴ ꓮꓽ ꓘꓶꓸ ꓧꓪꓸ ꓛꓲ ꓪ꓿ ꓥꓪ ꓔꓲ ꓕꓲ ꓣꓳ ꓗꓷ ꓐꓰ ꓛꓳꓽ ꓒꓯꓹ ꓬꓰ ꓠꓬ ꓠꓬꓲꓸ ꓟꓲ ꓙꓳ ꓛꓲ ꓟꓯꓼ ꓗꓪ ꓙꓰ ꓠꓬ ꓬꓰ ꓥꓪ ꓔꓯ ꓮ ꓡꓲ ꓮ ꓡꓲ ꓫꓵꓽ ꓗꓪ ꓗꓶꓸ ꓓ ꓥ ꓢꓲ ꓥꓪ ꓙꓲ ꓚꓳ ꓙꓲ ꓟꓽ ꓚꓳ꓿ ꓥꓪ ꓔꓲ ꓕꓲ ꓪꓽ ꓐꓰ ꓛꓳꓽ ꓒꓯꓹ ꓬꓰ ꓠꓬ ꓮ ꓡꓲ ꓓꓴ ꓢꓲ ꓕꓱ ꓟ ꓧꓹ ꓟꓽ ꓧꓹ ꓮꓽ ꓟꓬꓹ ꓗꓷ ꓠꓬꓲ ꓪ꓿ ꓞꓳ ꓑ ꓤ ꓛꓳꓽ ꓞꓳ ꓑ ꓤ ꓤ ꓟꓶ ꓤ ꓖꓶ ꓛꓳꓽ ꓒꓯꓹ ꓬꓰ ꓟ ꓠꓯꓸꓼ ꓗꓪ ꓠꓴ ꓛꓳꓽ ꓒꓯꓹ ꓔꓯ ꓮꓽ ꓘꓶꓸ ꓟꓽ ꓙꓽ ꓗꓳ ꓗꓶꓸ ꓟ ꓮ ꓐ ꓛꓳꓽ ꓒꓯꓹ ꓬꓰ ꓬꓲ ꓡꓲ ꓟ ꓥ ꓠꓲ ꓥꓪ ꓒꓴ ꓗꓷ ꓟ ꓒꓴ ꓔꓯ ꓣꓳ꓿ ꓮ ꓫꓵ ꓬꓰ ꓠꓴ ꓥꓪ ꓒꓴ ꓟ ꓔꓯ ꓔꓯ ꓟ ꓐꓯ ꓖꓶ ꓐꓯ ꓥꓪ ꓙ ꓦꓲ ꓟꓶ ꓡꓯ꓿ ꓠꓴ ꓙ ꓦꓲ ꓟꓶ ꓠꓬ ꓥꓪ ꓔꓯ ꓮ ꓔꓯ ꓠ ꓠꓬꓲ ꓟ ꓠꓴ ꓒꓴ ꓔꓯ ꓥꓪ ꓔꓯ ꓓꓰꓽ ꓖꓶ ꓡꓯ ꓐꓯ ꓟ ꓠꓴ ꓮ ꓫꓵ ꓒꓴ ꓡꓰ ꓥꓪ ꓔꓯ ꓟ ꓓꓰꓽ ꓕꓲ ꓡꓯ ꓥꓪ ꓒꓴ ꓟ ꓣꓳ ꓔꓯ ꓬꓰ ꓟ ꓮ ꓫꓵ ꓬꓰ ꓔꓯ ꓮ ꓕꓯ ꓢꓲ ꓮ ꓐꓯ ꓪ ꓔꓯ ꓠꓴ ꓛꓳꓽ ꓒꓯꓹ ꓬꓰ ꓟ ꓗꓪ ꓠꓴ ꓥꓪ ꓔꓯ ꓟ ꓠ ꓠꓬꓲ ꓥꓪ ꓒꓴ ꓔꓯ ꓡꓯ ꓣꓳ ꓔꓯ ꓬꓰ ꓟ ꓕꓲ ꓟ ꓥꓪ ꓐꓹ ꓟ ꓖꓶ ꓔ ꓟ ꓥꓪ ꓣꓱꓽ ꓠ ꓔ ꓟ ꓠꓴ ꓔꓯ ꓡꓰ ꓮ ꓡꓲ ꓬꓰ ꓥ ꓐꓯ ꓕꓯ ꓢꓲ ꓥꓪ ꓟꓶ ꓠꓴ ꓔꓯ ꓛꓳꓽ ꓒꓯꓹ ꓟꓽ ꓣꓳ꓿ ꓮ ꓪꓴꓽ ꓠꓬꓲ ꓫꓵꓸ ꓛꓳꓽ ꓒꓯꓹ ꓬꓰ ꓟ ꓟꓶ ꓤ ꓔꓯ ꓔ ꓔꓯ ꓔꓬ ꓡ ꓔꓯ ꓐꓯ ꓖꓶ ꓐꓯ ꓬꓲ ꓖꓶ ꓪꓴꓸ ꓔꓯ ꓢꓲ ꓔꓳ ꓚꓱꓹ ꓔꓳ ꓚꓱꓹ ꓥꓪ ꓟ ꓕꓱ ꓡꓰ ꓟꓽ ꓣꓳ꓿ ꓥꓪ ꓮ ꓗꓷ ꓬꓲ ꓞꓳ ꓡꓰ ꓛꓳꓽ ꓒꓯꓹ ꓖꓽ ꓖꓶ ꓡꓯ ꓓꓳ ꓕꓯ ꓕꓱ ꓟ ꓖꓶ ꓬꓲ ꓠꓲꓹ ꓟ ꓔꓯ ꓧꓹ ꓟ ꓕꓲ ꓟ ꓔꓯ ꓙꓳ ꓢꓲ ꓐꓴ ꓖꓶ ꓐꓯ ꓬꓲ ꓖꓶ ꓔꓳ ꓚꓱꓹ ꓐꓯ ꓡ ꓠꓬꓲ ꓒꓴ ꓟ ꓖꓶ ꓖꓽ ꓖꓶ ꓗꓷ ꓕꓯ ꓕꓲ ꓪꓽ ꓪꓽ ꓠꓬ ꓕꓲ ꓡꓰ ꓗꓹ ꓬꓲ ꓛꓳꓽ ꓒꓯꓹ ꓬꓰ ꓟ ꓗꓪ ꓮꓽ ꓟꓬꓹ ꓜꓲꓼ ꓙꓳ ꓟ ꓙꓳ ꓮ ꓟꓬꓹ ꓜꓲꓼ ꓙꓳ ꓠꓴ ꓩꓴ ꓔ ꓪ ꓥ ꓐꓯ ꓟ ꓣꓳ ꓛꓲ ꓪꓰ ꓐꓱ ꓣꓳ ꓛꓲ ꓪꓰ ꓜꓶ ꓗꓪ ꓣꓳ ꓜꓶ ꓗꓪ ꓮꓽ ꓘꓶꓸ ꓣꓳ ꓚ ꓟ ꓕꓲ ꓟ ꓥꓳ꓿ ꓢ ꓟ ꓕꓲ ꓟ ꓠꓬ ꓮ ꓪꓰ ꓡ ꓠꓬꓲ ꓛꓬ ꓢꓲ ꓠꓬ ꓢꓲ ꓦꓳ ꓦꓳ ꓞꓲ ꓟ ꓗꓹ ꓢ ꓟ ꓕꓲ ꓟ ꓠꓬ ꓮ ꓐ ꓮ ꓟ ꓣꓯꓸ ꓢꓲ ꓑꓯꓸ ꓐꓯ ꓟ ꓟꓴ ꓟꓲ ꓗꓪ ꓕꓲ ꓮ ꓐ ꓟ ꓮ ꓐ ꓮ ꓟ ꓔꓯ ꓮ ꓐ ꓟ ꓔꓯ ꓒꓵꓽ ꓐꓯ ꓣꓳ ꓟꓲ ꓕꓯ ꓗꓪ ꓖꓶ ꓬꓲ ꓔꓯ ꓮ ꓐ ꓟ ꓔꓯ ꓒꓵꓽ ꓮ ꓐ ꓟ ꓬꓲ ꓡꓲ ꓬꓲ ꓚꓱꓹ ꓔꓯ ꓒꓵꓽ ꓗꓴ ꓟ ꓙꓳ ꓪ꓿ ꓐꓹ ꓐ ꓟꓹ ꓟ ꓠꓴ ꓪꓽ ꓔꓯ ꓟꓸ ꓓ ꓟꓽ ꓟꓸ ꓓ ꓣꓳ ꓜꓶꓻ ꓗꓪ ꓶꓼ ꓤ ꓫꓱꓹ ꓤ ꓟꓶ ꓠꓽ ꓟ ꓮ ꓐ ꓮ ꓟ ꓔꓯ ꓒꓵꓽ ꓗꓴ ꓟ ꓥꓪ ꓠ ꓠꓬꓲ ꓠꓲ ꓮ ꓐ ꓮ ꓟ ꓠꓲ ꓠꓴ ꓪꓽ ꓔꓯ ꓮ ꓟꓬꓱꓽ ꓮ ꓟꓶ ꓢ ꓥꓪ ꓤꓽꓳ ꓮ ꓟꓶ ꓢ ꓠꓴ ꓞꓲ ꓢ ꓗꓴ ꓙꓳ ꓡꓳ ꓠꓲ ꓠꓴ ꓩꓯꓼ ꓬꓰ ꓐꓯ ꓮ ꓟꓬꓱꓽ ꓐꓴ ꓔꓯ ꓡꓰ ꓮ ꓟꓬꓱꓽ ꓮ ꓟꓶ ꓢ ꓠꓴ ꓞꓲ ꓪꓴꓽ ꓡ ꓠꓬ ꓩꓯꓼ ꓬꓰ ꓐꓯ ꓮ ꓡꓲ ꓟꓽ ꓐꓯ ꓐ ꓥ꓿ ꓕꓳ ꓪ ꓔꓯ ꓟꓽ ꓐꓯ꓿ ꓮ ꓟꓬꓱꓽ ꓕꓳ ꓪ ꓗꓷ ꓢꓳ ꓢꓲ ꓠꓲ ꓢꓳ ꓐꓯ꓿ ꓥꓪ ꓤꓽꓳ ꓮ ꓐꓬꓱꓽ ꓮ ꓔꓳ ꓕꓳ ꓪ ꓗꓷ ꓢꓳ ꓙꓲ ꓙꓲ ꓢꓳ ꓐꓯ꓿ ꓠꓴ ꓮ ꓡꓲ ꓕꓲ ꓟ ꓟ ꓔꓯ ꓧꓹ ꓟ ꓔꓯ ꓢꓲ ꓣꓳ ꓟ꓾ ꓠꓴ ꓮ ꓡꓲ ꓕꓲ ꓟ ꓔꓯ ꓘꓳ ꓣꓳ ꓟ꓿ ꓕꓯ ꓣꓳ ꓜꓶꓻ ꓗꓪ꓾ ꓣꓳ ꓜꓶꓻ ꓗꓪ ꓘꓶꓸ ꓣꓳ ꓚꓬ ꓟ ꓟ ꓥꓳ꓿ ꓞꓳ ꓡꓲ ꓞꓳ ꓚꓱꓹ ꓔꓯ ꓒꓵꓽ ꓗꓴꓸ ꓒꓵꓽ ꓟꓽ ꓗꓴꓸ꓿ ꓣꓳ ꓡ ꓞꓳ ꓣꓱꓽ ꓟ ꓗꓪ ꓞꓳ ꓡꓲ ꓞꓳ ꓚꓱꓹ ꓙꓳ ꓬꓲ ꓡꓲ ꓬꓲ ꓚꓱꓹ ꓔꓯ ꓒꓵꓽ ꓗꓴꓸ ꓠ ꓗꓹ꓾ ꓣꓯꓸ ꓢꓲ ꓑꓯꓸ ꓐꓯ ꓟ ꓗꓪ ꓕꓯ ꓞꓳ ꓡꓲ ꓞꓳ ꓚꓱꓹ ꓔꓯ ꓒꓵꓽ ꓗꓴꓸ ꓠ ꓗꓹ꓿ ꓢ ꓠꓬ ꓪꓴ-ꓢ ꓤ ꓠꓬꓲ ꓠꓬ ꓪꓴ-ꓢ ꓐꓯ ꓘꓶ ꓔꓯ ꓒꓵꓽ ꓟꓽ ꓒꓵꓽ꓿ ꓠꓴ ꓪꓽ ꓟꓽ ꓒꓵꓽ ꓫꓵ ꓗꓪ ꓥꓪ ꓐꓯ ꓕꓲ ꓪꓽ ꓪꓽ ꓠꓬ ꓗꓷ ꓒꓵꓽ ꓟ ꓔꓯ ꓫꓵ ꓪꓴ-ꓢ ꓐꓯ ꓘꓶ ꓔꓯ ꓒꓵꓽ ꓥꓪ꓿ ꓪꓴ-ꓢ ꓐꓯ ꓘꓶ ꓔꓯ ꓮ ꓧꓹ ꓧꓹ ꓠ ꓡꓳꓸ ꓥꓪ ꓖꓳ ꓟ ꓠꓬ ꓒꓵꓽ ꓟ ꓥꓪ ꓙꓰ꓿ ꓪꓴ-ꓢ ꓠꓬ ꓠꓲꓹ ꓟ ꓔꓯ ꓟꓳꓻ ꓟꓽ ꓟꓳˍ꓿ ꓮ ꓪꓴ-ꓢ ꓠꓬ ꓠꓴ ꓠꓲꓹ ꓟ ꓔꓯ ꓢꓷꓸ ꓟꓽ ꓢꓷꓸ꓿ ꓢꓷꓸ꓿ ꓠꓴ ꓗꓴꓽ ꓔ ꓟ ꓠꓴ ꓓꓵꓽ ꓙ ꓟ ꓒꓬꓽ ꓢꓷꓸ ꓠꓬ ꓠꓴ ꓔꓲ ꓔꓲ ꓑꓹ ꓔꓯ ꓔꓲ ꓔꓲ ꓪꓽ ꓟ ꓮ ꓡꓲ ꓫꓵꓽ ꓗꓴꓽ ꓔ ꓮ ꓡꓲ ꓫꓵꓽ ꓗꓴꓽ ꓔꓬ ꓪꓴ-ꓢ ꓒꓬꓽ ꓢꓷꓸ ꓣꓳ ꓔꓯ ꓕꓲ ꓕꓲ ꓪꓽ ꓟ ꓠꓬ ꓥꓪ ꓔꓯ ꓮꓽ ꓘꓶꓸ ꓟꓽ ꓠꓲꓹ ꓠꓵ ꓡꓯ ꓪꓴ-ꓢ ꓐꓯꓳ꓿ ꓕꓲ ꓕꓲ ꓪꓽ ꓟ ꓕꓲ ꓕꓲ ꓪꓽ ꓟ ꓬꓲ ꓮꓽ ꓔꓳ ꓐꓯ ꓗꓷ ꓔꓬ ꓡꓯ ꓠꓸ ꓦꓴ ꓥ ꓡꓯ ꓐꓯꓳ꓿ ꓠꓴ ꓚꓲ ꓚꓲ ꓪꓴ-ꓢ ꓔꓯ ꓠꓴ ꓦ ꓡꓱ ꓐꓳˍ ꓥꓳ ꓐꓯ ꓠꓬ ꓪꓴ-ꓢ ꓠꓴ ꓔꓯ ꓒꓴ ꓮꓽ ꓟꓬꓹ ꓖꓶˍ ꓟꓲ ꓦ ꓡꓱ ꓐꓳˍ ꓮꓽ ꓟꓬꓹ ꓖꓶˍ ꓥꓳ ꓪꓴ-ꓢ꓿ ꓠꓴ ꓶꓼ ꓤ ꓫꓱꓸ ꓤ ꓮꓽ ꓟꓬꓹ ꓘꓳ ꓡꓳ ꓟ ꓪꓴ-ꓢ ꓗꓪ ꓐꓰ ꓕꓯ ꓪꓴ-ꓢ ꓗꓪ ꓐꓰ ꓶꓼ ꓤ ꓫꓱꓸ ꓤ ꓮꓽ ꓟꓬꓹ ꓘꓳ ꓡꓳ ꓟ ꓠꓬ ꓔꓬ ꓑꓬꓱꓽ ꓟꓽ ꓔꓬ ꓑꓬꓱꓽ꓿ ꓔꓬ ꓑꓬꓱꓽ ꓥꓳ ꓡꓯ ꓗꓷ ꓗꓹ ꓛꓲ ꓥꓳ ꓡꓯ ꓗꓷ ꓒꓴ ꓤ ꓫꓱꓸ ꓤ ꓮꓽ ꓟꓬꓹ ꓪꓴ-ꓢ ꓶꓼ ꓤ ꓫꓱꓸ ꓖꓶ ꓤ ꓪꓴꓸ ꓡꓰ ꓟꓲ ꓠꓴ ꓔꓯ ꓦ ꓡꓱ ꓟꓽ ꓐꓳˍ ꓠꓬ ꓪꓴ-ꓢ ꓟꓽ ꓖꓶ ꓡ ꓗꓪ ꓟ ꓔꓯ ꓣꓳ ꓛꓲ ꓐꓲ ꓗꓪ ꓠꓴ ꓔꓯ ꓮꓽ ꓐꓽ ꓮ ꓟ ꓔꓯ ꓮꓽ ꓐꓽ ꓮ ꓟ ꓦ ꓡꓱ ꓐꓳ ꓠꓹ ꓟ ꓬꓰ ꓠ ꓗꓹ꓿ ꓠꓴ ꓠꓬ ꓮꓽ ꓐꓽ ꓮ ꓟ ꓦ ꓡꓱ ꓐꓳ ꓠꓹ ꓟ ꓬꓰ ꓠ ꓗꓹ꓿ ꓣꓳ ꓮꓽ ꓐꓽ ꓮ ꓟ ꓦ ꓡꓱ ꓐꓳˍ ꓠꓬ ꓮꓽ ꓘꓶꓸ ꓗꓹ ꓛꓲ ꓐꓳ ꓟ ꓝꓮꓲ ꓕꓲ ꓟ ꓠꓬ ꓠꓴ ꓔꓯ ꓐꓹ ꓐ ꓪꓴ-ꓢ ꓦ ꓡꓱ ꓐꓳ ꓠꓹ ꓟ ꓬꓰ꓿ ꓮꓽ ꓢꓳ ꓥꓪ ꓐꓯ ꓗꓷ ꓐꓹ ꓐ ꓪꓴ-ꓢ ꓣꓳ ꓔꓯ ꓦ ꓡꓱ ꓐꓳˍ ꓠꓬ ꓮꓽ ꓘꓶꓸ ꓶꓼ ꓤ ꓫꓱꓹ ꓤ ꓟꓶ ꓓꓴ ꓥꓳ꓿ ꓖꓳ ꓡꓱ ꓬꓰ ꓠꓬ ꓠꓴ ꓜꓶꓻ ꓗꓪ ꓶꓼ ꓙꓳ ꓫꓱꓹ ꓙꓳˍ ꓥꓳ꓿ ꓥ ꓟꓽ ꓥ꓿ ꓥꓪ ꓗꓸ ꓠꓲꓹ ꓢꓲ ꓐꓯ ꓡꓯ ꓖꓳ ꓡꓱ ꓬꓰ ꓠꓬ ꓠꓴ ꓜꓶꓻ ꓗꓪ ꓶꓼ ꓙꓳ ꓫꓱꓹ ꓙꓳˍ ꓥꓳ꓿ ꓮ ꓟꓯ꓿ ꓕꓱ ꓟ ꓮꓽ ꓘꓶꓸ ꓒꓵꓽˍ ꓟ ꓪꓴ-ꓢ ꓐꓯ ꓘꓶ ꓠꓯꓸ ꓗꓪ ꓕꓱ ꓗꓪ ꓥꓪ ꓗꓸ ꓠꓲꓹ ꓢꓲ ꓐꓯ ꓡꓯ ꓕꓲ ꓐꓽ ꓜꓻ ꓐꓰ ꓟꓶ ꓛꓳꓽ ꓒꓯꓹ ꓬꓰˍ ꓟ ꓗꓪ ꓒꓬꓱꓼ ꓡ ꓟ ꓫꓵꓽ ꓪꓴ ꓮꓸ ꓫꓵ ꓙꓳˍ ꓡ꓿ ꓜꓻ ꓐꓰ ꓟꓶ ꓣꓳ ꓣꓳ ꓠꓬ ꓞꓳ ꓑ ꓤ ꓤ ꓟꓶ ꓤ ꓙꓳ ꓠꓬ ꓠꓲꓹ ꓠꓵ ꓡꓯꓽ ꓘꓳ ꓠ ꓗꓹ꓿ ꓥ ꓠꓬ ꓠꓴ ꓪꓽ ꓐꓯ ꓠꓬ ꓠꓴ ꓪꓽ ꓠꓬ ꓒꓯꓹ ꓒꓯꓹ ꓗꓷ ꓐꓯ ꓗꓪ ꓥ ꓥꓪ ꓟꓽ ꓢꓲ ꓔ ꓒꓯꓹ ꓐꓯ ꓟ ꓜꓽ ꓙꓽ ꓟ ꓢꓲ ꓗꓷ ꓠꓴ ꓑ ꓡꓰ ꓐꓯ ꓟ ꓢꓲ ꓒꓯꓹ ꓠꓽ ꓒꓯꓹ ꓐꓯ ꓙꓽ ꓟ ꓛꓳꓽ ꓒꓯꓹ ꓬꓰˍ ꓟ ꓗꓪ ꓕꓲ ꓤ ꓟꓶ ꓡꓯꓸ ꓚꓵ ꓠꓬꓲ ꓖꓴ ꓔꓯ ꓢꓯꓼ ꓐꓽ ꓡꓰˍ ꓡꓳ ꓐꓯ ꓠꓬ ꓤ ꓟꓶ ꓡꓯꓸ ꓚꓵ ꓠꓬꓲ ꓖꓴ ꓔꓯ ꓢꓯꓼ ꓐꓽ ꓡꓰˍ ꓡꓳ꓿ ꓠꓴ ꓒꓯꓹ ꓬꓰˍ ꓟ ꓠꓲꓹ ꓗꓪ ꓕꓲ ꓣꓳ ꓕꓲ ꓟ ꓠꓬ ꓤ ꓟꓶ ꓡꓯꓸ ꓚꓵ ꓠꓬꓲ ꓖꓴ ꓔꓯ ꓤ ꓖꓴ ꓡꓯꓸ ꓚꓵ ꓠꓬꓲ ꓖꓴ ꓔꓯ ꓢꓯꓼ ꓐꓽ ꓡꓰˍ ꓙꓳ꓿ ꓕꓳ ꓗꓪ ꓕꓳ ꓪ ꓟ ꓮ ꓠꓹ ꓟ ꓕꓳ ꓢꓴ ꓙꓱ ꓟ ꓐꓯ ꓢꓲ ꓟ-ꓡꓲ ꓕꓲ ꓪꓽ ꓠꓬ ꓬꓲ ꓛꓲ ꓪꓰ ꓗꓪ ꓒꓯꓹ ꓟꓽ ꓙꓳ꓿ ꓖꓳ ꓟ ꓐꓳ ꓓꓴ ꓬꓲ ꓔꓯ ꓤ ꓟꓶ ꓡꓯꓸ ꓚꓵ ꓘꓪ ꓙꓳ꓿ ꓟ-ꓡꓲ ꓕꓲ ꓕꓲ ꓣꓳ ꓬꓰ-ꓢꓴ ꓬꓲ ꓟ ꓟ-ꓡꓲ ꓕꓲ ꓕꓲ ꓣꓳ ꓠꓬ ꓬꓲ ꓛꓲ ꓪꓰ ꓗꓪ ꓬꓲ ꓤ ꓟꓶ ꓡꓯꓸ ꓗꓹ ꓕꓯ ꓒꓯꓹ ꓟꓽ ꓬꓰ꓿ ꓬꓲ ꓞꓲ ꓪꓴꓽ ꓡ ꓕꓽ ꓠꓬ ꓒꓯꓹ ꓙꓳ ꓥꓳ꓿ 20 ꓘꓳ 18 ꓘꓳ ꓗꓪ ꓐꓳ ꓠꓬ ꓥꓳ꓿ ꓖꓳ ꓡꓱ ꓟꓲ ꓬꓲ ꓠꓬ ꓤ ꓟꓶ ꓡꓯꓸ ꓣꓳ ꓟ ꓦꓬꓼ ꓠꓬꓲ ꓗꓪ ꓒꓯꓹ ꓟꓽ ꓬꓰ꓿ ꓖꓳ ꓟ ꓐꓳ ꓓꓴ ꓢꓲ ꓒꓽ ꓬꓰ-ꓢꓴ ꓬꓲ ꓗꓪ ꓐꓰ ꓡ ꓪꓴ-ꓢ ꓡꓰ ꓬꓲ ꓔꓯ ꓤ ꓟꓶ ꓡꓯꓸ ꓚꓵ ꓤ ꓟ ꓠꓬꓲ ꓟ ꓕꓲ ꓟ ꓮꓽ ꓢꓳ ꓟ ꓐꓯ ꓗꓷ ꓢ ꓟ ꓕꓲ ꓟ ꓛꓳꓽ ꓒꓯꓹ ꓮꓽ ꓙꓵ ꓢꓴˍ ꓐꓰ ꓕꓲ ꓡꓲ ꓐꓰ ꓙꓻ ꓡꓯꓽ ꓘꓳ ꓒꓬꓱ ꓔꓯ ꓢꓯꓼ ꓐꓽ ꓡꓰ ꓝꓲˍ ꓡꓳ꓿ ꓢꓲ ꓟꓳ ꓪ ꓥꓪ ꓠꓬ ꓤ ꓟꓶ ꓤ ꓥ ꓢꓲ ꓥꓪ ꓖꓳ ꓕꓲ ꓪꓽ ꓥꓪ ꓔꓯ ꓠꓲꓹ ꓠꓵ ꓔꓬ ꓢꓲ ꓖꓳ ꓕꓲ ꓪꓽ ꓥꓪ ꓔꓯ ꓙꓰ ꓔꓬ ꓕꓯ ꓛꓳꓽ ꓒꓯꓹ ꓠꓲꓹ ꓐꓯ ꓤ ꓟꓶ ꓤ ꓡꓯꓸ ꓐꓴ ꓠꓬ ꓥꓪ ꓔꓯ ꓑꓳ ꓧꓪ ꓘꓶꓸ ꓛꓱꓽ ꓠꓲꓹ ꓟꓽ ꓫꓵ꓿ ꓕꓲ ꓕꓲ ꓪꓽ ꓟ ꓕꓲ ꓡꓰ ꓗꓹ ꓡꓳ ꓐꓯ ꓢꓲ ꓬꓲ ꓦꓲ ꓢꓲ ꓟ ꓥ ꓬꓲ ꓔꓯ ꓥ ꓦ ꓥ ꓢꓲ ꓐꓯ ꓡꓳ ꓪ꓿ ꓖꓳ ꓡꓱ ꓠꓬꓲ ꓤ ꓟꓳ ꓪ ꓟꓬꓽ ꓢꓴ ꓟꓬꓽ ꓙꓬ ꓗꓪ ꓘꓶꓸ ꓤ ꓟꓳ ꓪ ꓟ ꓖꓳ ꓟ ꓥ꓿ ꓕꓲ ꓟ ꓕꓽ ꓔꓯ ꓥ ꓦ ꓥ ꓐꓯ ꓡ꓿ ꓮ ꓕꓽ ꓕꓲ ꓗꓪ ꓔꓯ ꓥ ꓦ ꓥ ꓐꓯ ꓡ ꓕꓽ ꓢ ꓔꓳ ꓗꓹ꓿ ꓛꓳꓽ ꓒꓯꓹ ꓙꓻ ꓡꓯꓽ ꓘꓳ ꓢꓴ ꓗꓪ ꓘꓶꓸ ꓟꓽ ꓙꓻ ꓡꓯꓽ ꓘꓳ ꓡꓳ꓿ ꓕꓲ ꓕꓲ ꓪꓽ ꓟ ꓬꓲ ꓒꓯꓹ ꓙꓳˍ ꓥ ꓕꓲ ꓤ ꓟꓳ ꓦꓰ ꓠꓴ ꓪꓽ ꓜꓳ꓿ ꓕꓲ ꓪꓽ ꓟ ꓬꓲ ꓒꓯꓹ ꓙꓳˍ ꓕꓲ ꓤ ꓟꓳ ꓥ꓿ ꓡꓯꓽ ꓘꓳ ꓢꓴ ꓟꓽ ꓡꓳ ꓟ꓿ ꓮ ꓡꓳ ꓟꓸ ꓒ ꓗꓷ ꓐꓬꓱ ꓫꓵ ꓗꓪ ꓪ ꓔꓲ ꓪ ꓔꓲ ꓤ ꓫꓱ ꓫꓱ ꓪ ꓝꓲ ꓤ ꓫꓱ ꓫꓱ ꓟ ꓡ ꓢꓲ ꓠꓲ ꓙꓻ ꓡꓯꓽ ꓘꓳ ꓠꓲꓹ ꓫꓵ ꓡꓰ ꓠꓲ ꓦꓰ ꓪꓴꓸ ꓟ ꓒꓯꓹ ꓙꓳ ꓪ ꓮ ꓬꓰ ꓥꓪ ꓘꓶꓸ ꓠꓲꓹ ꓠꓵ ꓐꓯ꓿ ꓮ ꓡꓳ ꓕꓽ ꓙꓬ ꓕꓽ ꓙꓬ ꓕꓽ ꓙꓬ ꓕꓽ ꓙꓬ ꓕꓽ ꓬꓰ ꓪꓰ ꓕꓽ ꓬꓰ꓿ ꓕꓲ ꓪꓽ ꓟ ꓠꓬ ꓞꓳ ꓐꓳ ꓒ ꓤ ꓕꓲ ꓪꓽ ꓠꓴ ꓔꓯ ꓘꓶꓸ ꓠꓲꓹ ꓠꓵ ꓢꓲ ꓠꓲ ꓥꓪ ꓟꓳꓻ ꓣꓳ ꓬꓲ ꓔꓯ ꓚꓲ ꓢꓲ ꓟꓸ ꓗꓪ ꓟꓳꓻ ꓥꓪ ꓬꓲ ꓔꓯ ꓧꓪ ꓓꓰꓽ ꓠꓹ ꓟ ꓙꓬ ꓐꓯ ꓐꓯ꓿ ꓦꓯ ꓠꓴ ꓕꓽ ꓙꓰ ꓟꓽ ꓖꓳ ꓟ ꓬꓲ ꓒꓯꓹ ꓙꓳˍ ꓡꓯ ꓐꓯ ꓔꓯ ꓡꓽ ꓙꓰ ꓟꓽ ꓡꓽ ꓙꓰ꓿ ꓙꓻ ꓡꓯꓽ ꓘꓳ ꓚꓱꓹ ꓔꓯ ꓢꓯꓼ ꓐꓽ ꓡꓰ ꓝꓲˍ ꓡꓳ꓿ ꓛꓳꓽ ꓒꓯꓹ ꓮꓽ ꓙꓵ ꓢꓴ ꓐꓰ ꓕꓲ ꓡꓰ ꓐꓰ ꓙꓻ ꓡꓯꓽ ꓘꓳ ꓔꓯ ꓚꓱꓹ ꓔꓯ ꓢꓯꓼ ꓐꓽ ꓡꓰ ꓡꓲ ꓟ ꓕꓲ ꓟ ꓣꓳ ꓔꓶ ꓙꓱꓽ ꓔꓯ ꓐꓬ ꓡꓰ ꓝꓲ ꓐ ꓡ ꓡꓳ꓿ ꓠꓴ ꓩꓯꓼ ꓬꓰˍ ꓟ ꓗꓪ ꓐꓰ ꓩꓯꓼ ꓬꓰˍ ꓟ ꓗꓪ ꓐꓰ ꓠꓴ ꓔꓶ ꓙꓱꓽ ꓠꓴ ꓑꓳꓸ ꓟꓽ ꓬꓲ ꓔꓯ ꓐꓬ ꓡꓰ ꓝꓲ ꓐ ꓡ꓿ ꓩ ꓠꓹ ꓠꓹ ꓗꓹ ꓥꓪ ꓠꓬ ꓟꓳꓻ ꓬꓰ ꓓꓴ ꓥ꓾ ꓥꓪ ꓠꓬ ꓘꓴ ꓘꓴ ꓬꓰ ꓓꓴ ꓥ ꓐꓯˍ ꓟ ꓠꓴ ꓔꓶ ꓙꓱꓽ ꓔꓯ ꓐꓬ ꓡꓰ ꓝꓲ ꓐ ꓡ꓿ ꓩꓯꓼ ꓬꓰˍ ꓟ ꓗꓪ ꓐꓰ ꓠꓴ ꓪꓽ ꓬꓲ ꓥꓳ ꓟꓽ ꓢꓷꓸ ꓢꓴ ꓔꓯ ꓡꓶꓸ ꓖꓴ ꓟ ꓥ꓿ ꓔꓯ ꓐꓬ ꓡꓰ ꓝꓲ ꓐ ꓡ ꓙꓳ꓿ ꓪꓴ-ꓢ ꓐꓯ ꓘꓶ ꓗꓪ ꓐꓯˍ ꓟ ꓔꓯ ꓥꓪ ꓟ ꓕꓲ ꓟ ꓫꓵꓽ ꓥ꓿ ꓓꓵꓽ ꓙ ꓪꓴꓽ ꓧꓶ ꓓꓴ ꓐꓯ꓿ ꓮ ꓔꓲ ꓫꓬꓼ ꓟꓽ ꓙꓳˍ ꓠꓴ ꓓꓵꓽ ꓙ ꓪꓴꓽ ꓧꓶ ꓓꓴ꓾ ꓠꓲꓹ ꓟ ꓫꓸ ꓓꓴ ꓙꓳ ꓡ ꓡꓳ꓿ ꓠꓴ ꓮ ꓟꓶ ꓢ ꓠꓬꓲ ꓟ ꓙꓳ ꓢꓰ ꓖꓳ ꓡꓱ ꓖꓶ ꓠꓴ ꓪꓽ ꓛꓲ ꓐꓲ ꓪꓴꓽ ꓡ ꓕꓽ ꓟ ꓐꓱ ꓶ ꓗꓪ ꓟꓸ ꓒ ꓠꓬ ꓘꓶꓸ ꓠꓴ ꓪꓽ ꓔꓯ ꓠꓲꓹ ꓠꓵ ꓢꓲ ꓟꓽ ꓐꓬ ꓡꓰ ꓠꓽ ꓟ ꓐꓱ ꓶ ꓐꓯ ꓫꓵꓽ ꓥ꓿ ꓠꓴ ꓪꓽ ꓒꓯꓹ ꓬꓰ ꓟ ꓗꓪ ꓐꓰ ꓓꓵꓽ ꓙ ꓪꓴꓽ ꓧꓶ ꓓꓴ ꓟꓬ ꓙꓳ ꓡ ꓥ ꓥ꓿ ꓠꓲꓹ ꓟ ꓫꓸ ꓓꓴ꓾ ꓠꓲꓹ ꓟ ꓫꓸ ꓟ ꓠꓬ ꓒꓬꓱꓽ ꓟꓽ ꓐꓲ ꓡ꓿ ꓓꓵꓽ ꓙ ꓪꓴꓽ ꓧꓶ ꓓꓴ ꓠꓬ ꓣꓳꓽ ꓡꓰ ꓓꓴ ꓫꓬꓼ ꓟꓽ ꓙꓳ ꓓꓴ꓾ ꓠꓲꓹ ꓟꓽ ꓑꓬꓱꓽ ꓟꓽ ꓗꓹ ꓛꓲ ꓔꓯ ꓜꓻ ꓜꓽ ꓜꓽ ꓟꓽ ꓟꓲ ꓬꓲ ꓔ ꓬꓲ ꓟꓽ ꓑꓬꓱꓽ꓾ ꓜꓻ ꓜꓽ ꓟꓽ ꓑꓬꓱꓽ꓿ ꓓꓵꓽ ꓙ ꓪꓴꓽ ꓧꓶ ꓓꓴ ꓞꓳ ꓟꓳꓽ ꓫꓱ ꓫꓱ꓾ ꓮ ꓑ ꓫꓱ ꓫꓱ꓾ ꓮ ꓒꓳꓽ ꓫꓱ ꓫꓱ꓾ ꓓꓵꓽ ꓙ ꓪꓴꓽ ꓧꓶ ꓓꓴ ꓙꓳ ꓡ ꓔꓯ ꓮ ꓒꓳꓽ ꓫꓱ ꓫꓱ ꓗꓷ ꓡ ꓪ ꓟ ꓣꓳ ꓒꓬꓱꓽ ꓟꓬ ꓖꓶ꓿ ꓒꓯꓹ ꓬꓰ ꓟ ꓗꓪ ꓐꓰ ꓠꓲꓹ ꓞꓲꓼ ꓧꓶ ꓓꓴ ꓕꓲ ꓜꓲꓼ ꓜꓲꓼ ꓗꓷ ꓔꓯ ꓓꓵꓽ ꓙ ꓪꓴꓽ ꓧꓶ ꓓꓴ ꓙꓳ ꓡꓳ꓿ ꓠꓲꓹ ꓢꓲ ꓓꓴ ꓚꓳ ꓒꓯꓹ ꓗꓴ ꓕꓲ ꓪꓽ ꓟ ꓠꓬ ꓮ ꓡꓲ ꓐꓯ ꓛꓱꓽ ꓢꓲ ꓐꓯ ꓥ꓾ ꓛꓱꓽ ꓢꓲ ꓟ ꓠꓬꓲ ꓐꓴ ꓟ ꓕꓱ ꓮ ꓔꓳ ꓔꓳ ꓚꓳ ꓒꓯꓹ ꓗꓴ ꓕꓲ ꓪꓽ ꓟ ꓔꓯ ꓮ ꓘꓶꓸ ꓪꓽ ꓧꓪ ꓟ ꓚꓳ ꓒꓯꓹ ꓟ ꓔꓯ ꓠꓬꓲ ꓐꓴ ꓡꓳ꓿ ꓠꓴ ꓥ ꓒꓯꓹ ꓟ ꓔꓯ ꓮ ꓫꓵ ꓪꓴꓸ ꓠꓬꓲ ꓙꓬ ꓜꓲ ꓜꓲ ꓮ ꓡꓯ ꓐꓯ ꓥꓪ ꓙ ꓖꓴ ꓫꓱꓽ ꓚꓲ ꓒꓯꓹ ꓠꓬꓲ ꓐꓽ ꓙꓳ ꓙꓰ ꓟ ꓟ ꓔꓯ ꓚꓳ ꓒꓯꓹ ꓬꓰ ꓡꓯ ꓥ ꓪꓴ-ꓢ ꓠꓬꓲ ꓠꓲꓹ ꓙꓳ ꓡꓯ ꓐꓯ ꓟ ꓥ ꓟ ꓥ ꓐꓯ ꓪ ꓔꓯ ꓮ ꓐꓳ ꓥ ꓠꓽ ꓪꓴ-ꓢ ꓠꓬꓲ ꓠꓲꓹ ꓙꓳ ꓟ ꓠꓴ ꓒꓯꓹ ꓔꓯ ꓠꓽ ꓥ ꓟꓽ ꓦꓴ ꓟ ꓐꓯ ꓟꓽ ꓬꓲ ꓟꓽ ꓬꓲ ꓔꓯ ꓡꓯ ꓧꓪ ꓢꓲ ꓖꓳ ꓕꓯ ꓪꓴ-ꓢ ꓐꓯ ꓘꓶ ꓗꓪ ꓬꓰ ꓪꓴ-ꓢ ꓠꓲꓹ ꓠꓵ ꓕꓱ ꓡꓱ ꓐꓯˍ ꓟ ꓕꓱ ꓡꓱ ꓬꓰˍ ꓟ ꓪꓴ-ꓢ ꓟꓽ ꓠꓲꓹ ꓒꓴˍ ꓔꓯ ꓢꓲ ꓫꓬꓹ ꓔꓳ ꓗꓪ ꓘꓶꓸ ꓐꓯˍ ꓟ ꓣꓳ ꓠꓲꓹ ꓟ ꓓꓵꓽ ꓙꓽ ꓘꓶꓻ ꓓꓴ ꓣꓳ ꓮ ꓒꓳꓹ ꓮ ꓬꓯꓼ ꓫꓱ ꓫꓱ ꓣꓳ ꓮ ꓑ ꓫꓱ ꓫꓱ ꓓꓵꓽ ꓙꓽ ꓘꓶꓻ ꓓꓴ ꓙꓳ ꓡ ꓠꓬ ꓞꓳ ꓑ ꓙꓽ ꓟ ꓟꓲ ꓖꓳ ꓡꓱ ꓥꓳ꓿ ꓮꓽ ꓙꓵ ꓔꓯ ꓕꓲ ꓡꓰ ꓐꓯˍ ꓥꓳ꓿ ꓣꓳ ꓞꓳ ꓑ ꓙꓽ ꓥ ꓟꓲ ꓥꓳ꓿ ꓮ ꓑ ꓫꓱ ꓫꓱ ꓮ ꓐ ꓫꓱ ꓫꓱ ꓓꓵꓽ ꓙꓽ ꓘꓶꓻ ꓡ ꓠꓬ ꓪꓴꓸ ꓒꓴ ꓒꓴ ꓡ ꓪ ꓟ ꓣꓳ ꓛꓰ ꓐꓲ ꓗꓪ ꓞꓲ ꓫꓬꓹ ꓔꓳ ꓗꓪ ꓐꓯ ꓜꓻ ꓐꓲ ꓟꓶ ꓮ ꓡꓲ ꓐꓯ ꓔ ꓡ ꓕꓲ ꓚꓲ ꓛꓬ ꓗꓳ ꓓꓱ ꓔꓯ ꓫ ꓒꓵꓽ ꓚꓲ ꓛꓬ ꓟꓲ ꓓꓳꓽ ꓔꓯ ꓕꓽ ꓐꓬ ꓡꓰ ꓝꓲ ꓠꓬꓲ ꓢꓲꓽ ꓢꓲꓽ ꓫꓬ ꓫꓬ ꓐꓰ ꓞꓳ ꓙꓳ꓿ ꓪꓴ-ꓢ ꓐꓯ ꓘꓶ ꓗꓪ ꓔꓬ ꓐꓯˍ ꓟ ꓕꓱ ꓢ ꓟꓽ ꓢꓲꓽ ꓟꓽ ꓫꓬ ꓟ ꓔꓯ ꓐꓰ ꓛꓰꓹ ꓙꓰ꓿ ꓥꓪ ꓔꓯ ꓟ ꓟꓲ ꓙꓲ ꓔ ꓓꓴ ꓗꓪ ꓬꓲ ꓙꓲ ꓙ ꓡꓳ ꓡꓰ ꓬꓲ ꓙꓲ ꓙ ꓪ ꓟ ꓟ ꓗꓴ ꓙꓲ ꓐꓶ ꓔ ꓓꓴ ꓥꓪ ꓡꓲ ꓡꓳ ꓟ ꓐꓬ ꓟ ꓕ ꓬꓲ ꓐꓯ ꓥꓪ ꓪꓴ-ꓢ ꓔꓯ ꓟꓽ ꓢꓷꓸ ꓢꓴ ꓦꓯꓸ ꓠꓲꓹ ꓙꓲˍ ꓟ ꓡꓰ ꓐꓰ ꓕꓽ ꓬꓰ꓿ ꓠꓴ ꓢꓲꓽ ꓢꓲꓽ ꓫꓬ ꓫꓬ ꓡ ꓞꓳ ꓣꓱꓽ ꓔꓬ ꓡ꓿ ꓠꓴ ꓔꓯ ꓠ ꓠꓬꓲˍ ꓟ ꓪꓴ-ꓢ ꓠꓲ ꓠꓴ ꓔꓯ ꓠ ꓠꓬꓲˍ ꓟ ꓢꓲ ꓒꓽ ꓬꓰ-ꓢꓴ ꓠꓴ ꓔꓯ ꓮꓽ ꓘꓶꓸ ꓠꓬꓲ ꓠꓬꓲ ꓢꓲ ꓠ ꓠꓬꓲˍ ꓟ ꓠꓴ ꓚꓲ ꓛꓬ ꓖꓳ ꓓꓱ ꓔꓯ ꓧꓹ ꓧꓹ ꓐꓰ ꓫ ꓒꓵꓽ ꓔꓬ ꓡ꓿ ꓚꓲ ꓛꓬ ꓟꓲ ꓓꓳꓽ ꓔꓯ ꓫ ꓒꓵꓽ ꓔꓬ ꓡ꓿ ꓚꓲ ꓛꓬ ꓟꓲ ꓓꓳꓽ ꓟꓽ ꓐꓬ ꓡꓰ ꓠꓽ ꓟ ꓠꓴ ꓖꓳ ꓡꓱ ꓢꓯꓼ ꓒꓵꓽ ꓔꓬ ꓥꓪ꓿ ꓞꓳ ꓑ ꓤ ꓟ ꓮꓽ ꓙꓵ ꓔꓯ ꓠꓴ ꓡꓳꓸ ꓟꓽ ꓐꓬ ꓟ ꓟꓽ ꓡꓳꓸ ꓐꓬ ꓟ ꓟꓽ ꓧ ꓟ ꓕꓽ ꓬꓰ ꓐꓯˍ ꓟ ꓔꓯ ꓠꓴ ꓬꓰ ꓔꓬ ꓡ꓿ ꓢꓲ ꓒꓽ ꓬꓰ-ꓢꓴ ꓣꓳ ꓔꓯ ꓠ ꓠꓬꓲˍ ꓟ ꓬꓲ ꓠ ꓠꓬꓲˍ ꓟ ꓔꓯ ꓟ ꓠꓬ ꓣꓳ ꓔꓯ ꓠꓲꓹ ꓠꓵ ꓢꓲ ꓠꓲ ꓠ ꓠꓬꓲ ꓔꓬ ꓥ꓿ ꓠꓴ ꓔꓯ ꓮꓽ ꓘꓶꓸ ꓠꓲꓹ ꓠꓵ ꓢꓲ ꓒꓽ ꓬꓰ-ꓢꓴ ꓞꓳ ꓑ ꓤ ꓟ ꓮꓽ ꓙꓵ ꓔꓯ ꓕꓲ ꓡꓰ ꓢꓲ ꓒꓽ ꓬꓰ-ꓢꓴ ꓠꓲꓹ ꓠꓵ ꓠꓴ ꓟꓽ ꓧ ꓧ ꓬꓰ ꓔꓬ ꓥ꓿ ꓠꓴ ꓡ ꓞꓳ ꓣꓱꓽ ꓟ ꓗꓪ ꓔꓯ ꓠꓴ ꓢꓲꓽ ꓢꓲꓽ ꓫꓬ ꓫꓬ ꓞꓳ ꓙꓳ ꓔꓬ ꓥ꓿ ꓢꓲ ꓒꓽ ꓬꓰ-ꓢꓴ ꓠ ꓠꓬꓲˍ ꓟ ꓠꓴ ꓔꓯ ꓠ ꓠꓬꓲ ꓙꓳ꓿ ꓠꓴ ꓮ ꓡꓲ ꓒꓳꓹ ꓖꓶˍ ꓐꓯ ꓥꓪ ꓗꓪ ꓪꓴ-ꓢ ꓔꓯ ꓟꓽ ꓢꓷꓸ ꓢꓴ ꓦꓯꓸ ꓠꓲꓹ ꓙꓲˍ ꓟ ꓡꓰ ꓐꓰ ꓕꓽ ꓬꓰ ꓕꓽ ꓔꓯ ꓢꓳ ꓐꓯꓳ꓿ ꓠꓴ ꓔꓯ ꓢꓳ ꓔꓬ ꓥꓪ ꓢꓴ ꓛꓱ ꓛꓱ ꓮ ꓟꓶ ꓠꓬ ꓟꓳꓻ ꓓꓯ ꓥ ꓡꓯ꓾ ꓮ ꓟꓶ ꓠꓬ ꓜꓶꓻ ꓫꓵꓽ ꓦꓬꓼ ꓠꓬꓲ ꓥ ꓡꓯ꓾ ꓮ ꓟꓶ ꓠꓬ ꓟꓳꓻ ꓓꓯ ꓥ ꓠꓬ ꓕꓱ ꓡꓱ ꓐꓳ ꓞꓶꓽ ꓗꓷ ꓕꓱ ꓡꓱ ꓖꓪ ꓪ ꓡꓯ꓾ ꓕꓱ ꓡꓱ ꓖꓪ ꓪ ꓡꓯ꓾ ꓤ ꓟꓶ ꓤ ꓟꓶ ꓠꓬ ꓕꓱ ꓡꓱ ꓪꓰ ꓬꓰ ꓝꓲ ꓗꓷ ꓕꓲ ꓫꓬꓼ ꓪ ꓡꓯ꓾ ꓮ ꓟꓶ ꓠꓬ ꓕꓱ ꓡꓱ ꓞꓳ ꓑ ꓤ ꓐꓴ ꓖꓶ ꓮ ꓟꓶ ꓠꓬ ꓜꓶꓻ ꓫꓵꓽ ꓦꓬꓼ ꓠꓬꓲ ꓥ ꓠꓬ ꓕꓱ ꓡꓱ ꓮ ꓟꓽ ꓪ ꓮ ꓐꓽ ꓳ ꓠꓴ ꓟꓽ ꓢꓷꓸ ꓡꓯ ꓕꓱ ꓡꓱ ꓐꓯ ꓔꓬ ꓥꓪ꓿ ꓮ ꓐꓽ ꓟꓳ ꓠꓴ ꓕꓲ ꓐꓯˍ ꓟ ꓠꓬ ꓟꓽ ꓧꓳꓹ ꓡꓯ꓾ ꓢꓴ ꓕꓱ ꓡꓱ ꓟꓽ ꓬꓰ ꓡꓯ꓿ ꓢꓴ ꓠꓬ ꓟꓽ ꓦ ꓡꓱ ꓢꓴ ꓠꓬ ꓠꓲꓽ ꓡ ꓞꓳ ꓪꓴ-ꓢ ꓔꓯ ꓟꓽ ꓢꓷꓸ ꓢꓴ ꓠꓬ ꓟꓽ ꓧ ꓧ ꓡꓰ ꓖꓶ ꓬꓰˍ ꓥꓳ ꓡꓯ꓿ ꓖꓳ ꓡꓱ ꓥ ꓟꓲ ꓧꓪꓽ ꓔ ꓕꓽ ꓓꓰꓽ ꓓꓯꓹ ꓓꓰꓽ ꓕꓽ ꓛꓳˍ ꓘꓶꓻ ꓙꓳˍ ꓟ ꓔꓯ ꓕꓲ ꓫꓵꓽ ꓙꓳˍ ꓠꓬ ꓪꓴ-ꓢ ꓐꓯ ꓘꓶ ꓖꓶ ꓔꓲ ꓐꓯꓳ꓿ ꓠꓴ ꓛꓲ ꓐꓲ ꓗꓪ ꓧꓹ ꓟ ꓬꓰ ꓠꓬ ꓠꓴ ꓧꓹ ꓟ ꓶꓼ ꓤ ꓫꓱꓹ ꓤ ꓟꓶˍ꓿ ꓠꓴ ꓮ ꓡꓲ ꓬꓰ ꓠꓬ ꓮ ꓡꓲ ꓪꓴ-ꓢ ꓶꓼ ꓤ ꓫꓱꓹ ꓤ ꓖꓶ꓿ ꓠꓴ ꓢꓴ ꓔꓯ ꓠꓲꓹ ꓠꓵ ꓢꓲ ꓠꓲ ꓙꓲˍ ꓟ ꓬꓰ ꓖꓶ ꓠꓬ ꓠꓴ ꓔꓯ ꓗꓷ ꓢꓴ ꓠꓲ ꓙꓲˍ ꓟ ꓬꓰ ꓖꓶ ꓡ꓿ ꓣꓳ ꓜꓶꓻ ꓙ ꓖꓴ ꓗꓪ ꓮꓽ ꓘꓶꓸ ꓒꓵꓽˍ ꓟ ꓖꓳ ꓟ ꓥ ꓪ꓿ ꓖꓳ ꓡꓱ ꓠꓬꓲ ꓠꓬꓲ ꓟꓲ ꓣꓳ ꓟꓸ ꓗꓷ ꓟ ꓟꓸ ꓟꓲ ꓕꓱ ꓟ ꓔꓯ ꓠꓴ ꓪꓽ ꓕꓲ ꓗꓪ ꓐꓱ ꓡꓯꓽ ꓘꓳ ꓝꓲ ꓠꓲ ꓟꓸ ꓒ ꓠꓲ ꓟꓸ ꓖꓶ ꓗꓷ ꓟ ꓠꓴ ꓪꓽ ꓐꓳ ꓠꓬꓲ ꓮ ꓠꓬꓲ ꓘꓶꓽ ꓘꓳ ꓮ ꓠꓬꓲ ꓟ ꓐꓳ ꓐ ꓡ ꓡꓲ ꓒꓬꓽ ꓕꓲ ꓡꓰ ꓥꓳ꓿ ꓡꓲ ꓕꓲ ꓡꓰ ꓖꓶ ꓐ ꓬꓲ ꓢꓲ ꓟ ꓟ ꓥ꓿ ꓬꓰ ꓮ ꓟ ꓢꓲ ꓟ ꓥ꓿